ꓮꓽ ꓙꓵ ꓢꓴ ꓧꓪ ꓧꓪ꓿ Merry Christmas to you all. ꓠꓬꓲꓸ ꓠꓬꓲ ꓕꓱ ꓕꓲ ꓠꓬꓲ ꓢꓲ ꓒꓽ ꓬꓰ-ꓢꓴ ꓙꓲ-ꓢꓴ ꓣꓳ ꓐꓱ ꓶ ꓦꓵꓻ ꓡ ꓟ ꓔꓯ ꓚꓲꓸ ꓟꓶ ꓓꓴ ꓜꓲꓼ ꓓꓴ ꓗꓪ ꓜꓲꓼ ꓡ ꓢꓴ ꓐꓴ ꓕꓲ ꓣꓳ ꓡꓰ ꓕꓲ ꓣꓳ ꓶꓼ ꓙꓳ ꓫꓱꓹ ꓙꓳ ꓝꓲ꓿ ꓠꓬꓲꓸ ꓠꓬꓲ ꓙꓻ ꓡꓯꓽ ꓘꓳ ꓠꓲꓹ ꓫꓵ ꓟ ꓟꓸ ꓟꓲ ꓠꓬ ꓢꓲ ꓒꓽ ꓬꓰ-ꓢꓴ ꓙꓲ-ꓢꓴ ꓦꓵꓻ ꓡ ꓟ ꓬꓲ ꓔꓶ ꓙꓱꓼ ꓬꓲ ꓑꓶꓸ ꓥꓪꓽ ꓫꓵꓼ ꓗꓪ ꓐꓰ ꓢꓳ ꓙ ꓡꓯꓽ ꓘꓳ ꓠꓲꓹ ꓫꓵˍ ꓥ꓿ ꓟꓸ ꓟꓲ ꓠꓬ ꓡꓴꓽ ꓘꓹ ꓕꓳ ꓶ 1 ꓕꓱ 26 ꓗꓪ ꓐꓰ 32꓾ 33 ꓗꓪ ꓛꓲ ꓥꓳ ꓥ꓿ ꓕꓱ ꓟ ꓔꓯ ꓵˍ ꓥꓳ ꓥ꓿ ꓪꓴ-ꓢ ꓡꓰ ꓟꓴꓽ ꓗꓪ ꓝꓲ ꓓꓴ ꓚꓬ ꓑꓶ ꓡꓰ ꓔꓯ ꓖ-ꓡꓲ-ꓡꓲ ꓟꓵꓽ ꓠ-ꓢ-ꓡꓱ ꓟꓬꓱ ꓔ ꓟ ꓡꓳ ꓒꓱ ꓗꓪ ꓟ-ꓡꓲ ꓟꓬꓱ ꓔ ꓟ ꓤ ꓟꓶ ꓡꓯꓸ ꓚꓵ ꓔꓬ ꓗꓪ ꓝꓲ ꓩꓴ ꓗꓷˍ ꓡꓳ꓿ ꓟ-ꓡꓲ ꓠꓬ ꓬꓳ-ꓢꓷ ꓟꓬꓱ ꓔ ꓟ ꓓ-ꓪꓵ ꓞꓲꓼ ꓤ ꓡꓯꓹ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓵꓽ ꓡꓰ ꓢꓲ ꓣꓱꓽ ꓛꓰ ꓟꓶ ꓢꓴ ꓧꓪꓸ ꓧꓪ ꓢꓲ ꓒꓽ ꓠꓴ ꓐꓰ ꓔꓬ ꓡꓳ ꓐꓯˍ ꓡꓳ꓿ ꓒꓵꓽ ꓗ ꓕꓱ ꓟ ꓔꓯ ꓟ-ꓡꓲ ꓑ ꓙꓽ ꓡꓰ ꓕꓽ ꓘꓶꓸ ꓓꓵꓽ ꓙ ꓟꓶ ꓡꓰ ꓢꓲ ꓐꓯ ꓘꓶꓽ ꓕꓱ ꓟ ꓬꓲ ꓟꓸ ꓟꓲ ꓮꓸ ꓫꓵ ꓙꓳˍ ꓟ ꓟꓽ ꓢꓷꓸ ꓠꓬꓲ ꓓꓵꓽ ꓙ ꓫꓸ ꓔꓬ ꓡꓳ꓿ ꓟꓴꓽ ꓗꓪ ꓝꓲ ꓓꓴ ꓡꓶꓽ ꓬꓰ ꓔꓯ ꓟ-ꓡꓲꓳ ꓕꓽ ꓙꓳ꓿ ꓮ ꓡꓲꓳ ꓐꓯ ꓠꓬ ꓠꓴ ꓠꓽ ꓪꓴ-ꓢ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ ꓢꓴ ꓪꓴ-ꓢ ꓐꓲ ꓘꓴˍ ꓥꓳ꓿ ꓢꓲ ꓒꓽ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓯꓹ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯˍ ꓟꓲ ꓟꓽ ꓡꓳꓹ ꓬꓰ꓿ ꓬꓰ-ꓢꓴ ꓦꓵꓻ ꓡ ꓟ ꓓꓳꓽ ꓐꓯ ꓑꓶ ꓢꓴ ꓕꓱ ꓕꓲ ꓣꓳ ꓠꓬ ꓚꓬ ꓑꓶ ꓡꓰ ꓕꓱ ꓡꓱ ꓐꓯ ꓔ ꓥ꓿ ꓚꓬ ꓑꓶ ꓡꓰ ꓐꓯˍ ꓟ ꓠꓬ ꓟꓴꓽ ꓗꓪ ꓝꓲ ꓓꓴ ꓥ ꓥ꓿ ꓟꓴꓽ ꓗꓪ ꓝꓲ ꓓꓴ ꓥ ꓢꓲ ꓓꓳꓽ ꓦ ꓢꓴ꓿ ꓮꓽ ꓠꓱ ꓓ-ꓠꓲ-ꓡꓲ ꓦꓬꓼ ꓠꓬꓲ ꓗꓪ ꓣꓳ ꓡꓳꓸ ꓠꓬꓲ ꓕꓯˍ ꓟꓲ ꓓ-ꓠꓲ-ꓡꓲ ꓪꓽ ꓘꓴ ꓘꓶꓽ ꓔꓯ ꓓꓽ ꓔꓳꓹ ꓖꓶ ꓢꓴ꓾ ꓪꓴ-ꓢ ꓡꓰ ꓓ-ꓠꓲ-ꓡꓲ ꓪꓽ ꓘꓴ ꓘꓶꓽ ꓔꓯ ꓓꓽ ꓔꓳꓹ ꓖꓶ ꓡ ꓟ ꓐꓯ ꓘꓶꓽ ꓔꓯꓹ ꓡ ꓢꓴ ꓠꓬ ꓚꓬ ꓑꓶ ꓡꓰ ꓕꓱ ꓡꓱ ꓐꓯ ꓔ ꓥ ꓥ꓿ ꓖꓳ ꓟ ꓡꓰ ꓐꓰ ꓟ-ꓡꓲ ꓔꓬ ꓗꓪ ꓬꓰ-ꓢꓴ ꓦꓵꓻ ꓡ ꓟ ꓓꓳꓽ ꓔꓯꓹ ꓡ ꓢꓴˍ ꓟꓲ ꓚꓬ ꓑꓶ ꓡꓰ ꓕꓱ ꓡꓱ ꓐꓯˍ ꓥ꓿ ꓖꓯ-ꓐꓷ-ꓣꓲ-ꓬꓳ ꓕꓱ ꓡꓱ ꓐꓯ ꓫꓵꓽ ꓥ ꓥ꓿ ꓚꓬ ꓑꓶ ꓡꓰ ꓐꓯˍ ꓟ ꓠꓬ ꓪꓴ-ꓢ ꓔꓯ ꓫꓱꓸ ꓢꓴ ꓕꓱ ꓡꓱ ꓐꓯ ꓫꓵꓽ ꓥ ꓥ꓿ ꓪꓴ-ꓢ ꓔꓯ ꓫꓱꓸ ꓢꓴ ꓥ ꓠꓬ ꓪꓴ-ꓢ ꓠꓬ ꓥꓪ ꓢꓯꓼ ꓪꓽ ꓥꓳ ꓐꓯˍ ꓟ ꓬꓲ ꓟꓸ ꓟꓲ ꓙꓳˍ ꓟ ꓟꓴꓽ ꓗꓪ ꓝꓲ ꓓꓴ ꓕꓲ ꓣꓳ ꓥ꓿ ꓤ ꓟꓶ ꓤ ꓠꓬ ꓟ-ꓡꓲ ꓕꓱ ꓡꓱ ꓐꓯ ꓔ ꓥ꓿ ꓟ-ꓡꓲ ꓔꓯ ꓟꓴꓽ ꓗꓪ ꓝꓲ ꓓꓴ ꓕꓱ ꓕꓲ ꓣꓳ ꓡꓰ ꓣꓱꓽ ꓛꓰ ꓟꓶ ꓢꓴ ꓕꓱ ꓡꓱ ꓐꓯˍ ꓥ꓿ ꓮꓸ ꓫꓵ ꓑꓶꓸ ꓓꓴ ꓟ-ꓡꓲ ꓠꓬ ꓣꓱꓽ ꓛꓰ ꓟꓶ ꓢꓴ ꓗꓷ ꓡꓰˍ ꓥ꓿ ꓟ-ꓡꓲ ꓔꓯ ꓟꓳꓸ ꓟꓸ ꓟꓲ ꓕꓱ ꓟ ꓗꓪ ꓡꓰ ꓐꓯ ꓔ꓾ ꓟ-ꓡꓲ ꓠꓬ ꓜꓽ ꓟꓶ ꓡꓯꓸ ꓚꓵ ꓥ ꓕꓱ ꓡꓱ ꓐꓯˍ ꓥ꓿ 38 ꓝꓲꓸ ꓗꓪ ꓠꓬ ꓕꓱ ꓡꓱ ꓐꓯˍ ꓥ꓿ ꓟ-ꓡꓲ ꓡꓰ ꓐꓯˍ ꓟ ꓥ꓿ ꓖꓳ ꓕꓯ ꓟ-ꓡꓲ ꓡꓰ ꓥꓪ ꓠꓬ ꓢꓲ ꓒꓽ ꓚꓳ ꓟ ꓥꓳ꓾ ꓠꓴ ꓐꓯˍ ꓟ ꓡꓰ ꓐꓰ ꓥꓪ ꓖꓳ ꓓꓱꓽ ꓗꓪ ꓒꓬꓱꓼ ꓡ ꓝꓲ ꓐꓯˍ ꓡꓳ꓿ ꓢꓲꓽ ꓫꓬ ꓟ ꓜꓽ ꓟꓶ ꓜꓽ꓾ ꓜꓽ ꓟꓶ ꓡꓯꓸ ꓚꓵ ꓥ ꓢꓲ ꓠꓬꓲ ꓪꓴ-ꓢ ꓐꓯ ꓘꓶ ꓕꓱ ꓟ ꓔꓯ ꓘꓳꓻ ꓣꓴ ꓢꓴ꓾ ꓪꓴ-ꓢ ꓐꓯˍ ꓟ ꓡꓰ ꓐꓰ ꓟꓴꓽ ꓗꓪ ꓝꓲ ꓓꓴ ꓡꓰ ꓐꓯˍ ꓟ ꓡꓰ ꓐꓰ ꓬꓲ ꓖꓳ ꓓꓱꓽ ꓗꓪ ꓒꓬꓱꓼ ꓡ ꓝꓲ ꓕꓱ ꓡꓱ ꓐꓯˍ ꓥ꓿ ꓓꓳꓽ ꓕꓱ ꓟ ꓟ-ꓡꓲ ꓔꓬ ꓗꓪ ꓛꓲ ꓡ ꓕꓯ ꓟ-ꓡꓲ ꓓꓵꓽ ꓙ ꓟꓶ ꓡꓰˍ ꓟ ꓮꓸ ꓫꓵ ꓑꓶꓸ ꓓꓴ ꓥ꓿ ꓟ-ꓡꓲ ꓠꓬ ꓡꓰ ꓥ ꓐꓯˍ꓾ ꓬꓳ-ꓢꓷ ꓔꓯ ꓠꓬ ꓠꓲꓹ ꓒꓴ ꓔ ꓫꓵꓽ꓾ ꓡꓯꓼ ꓒꓯꓹ ꓠꓬ ꓟꓽ ꓝꓸ ꓢꓰꓽ꓾ ꓕꓲ ꓪꓺꓼ ꓟꓲ ꓟꓽ ꓔꓬ ꓢꓰꓽ꓿ ꓕꓱ ꓕꓲ ꓝꓲꓸ ꓗꓪ ꓟꓴꓽ ꓗꓪ ꓝꓲ ꓓꓴ ꓡꓰ ꓐꓯ ꓠꓬ ꓠꓴ ꓠꓬ ꓜꓽ ꓕꓲ ꓣꓳ ꓦꓵꓽˍ ꓥꓳ ꓕꓱ ꓡꓱ ꓐꓯˍ ꓫꓵꓽ꓿ ꓖꓳ ꓡꓱ ꓠꓬ ꓮꓽ ꓘꓶꓸ ꓓꓵꓽ ꓙ ꓟꓶ ꓡꓰꓳ꓾ ꓙꓳˍ ꓟꓲ ꓙꓳ ꓡꓰꓳ ꓓꓴ꓿ ꓪ ꓔꓯ ꓟꓴꓽ ꓗꓪ ꓝꓲ ꓓꓴ ꓡꓰ ꓐꓯˍ ꓟ ꓠꓬ ꓪꓴ-ꓢ ꓬꓲ ꓪꓽ ꓠꓬꓲˍ ꓟ ꓠꓴ ꓔꓯ ꓑꓲꓸ ꓡꓰˍ ꓥꓳ꓿ ꓖꓳ ꓡꓱ ꓠꓬꓲ ꓟ-ꓡꓲ ꓖꓳ ꓓꓱꓽ ꓗꓪ ꓶꓻ ꓡꓰˍ ꓟ ꓜꓽ ꓕꓱ ꓕꓲ ꓣꓳ ꓠꓬ ꓡꓽ ꓞꓳ ꓗꓪ ꓐꓰ ꓶꓻ ꓡꓰˍ ꓟ ꓟꓽ ꓥ ꓥ꓿ ꓪꓴ-ꓢ ꓗꓪ ꓐꓰ ꓡꓻˍ ꓟ ꓜꓽ꓿ ꓖꓳ ꓡꓱ ꓠꓬꓲ ꓬꓲ ꓔꓯ ꓠꓬ ꓪꓴ-ꓢ ꓮꓸ ꓐꓲ ꓕꓱ ꓡꓱ ꓟꓬ ꓥ ꓓꓴ ꓥ꓿ ꓬꓲ ꓠꓬ ꓬꓰ-ꓢꓴ꓾ ꓬꓲ ꓟꓬꓱ ꓠꓬ ꓬꓰ-ꓢꓴ ꓟꓬꓱ ꓖꓶ ꓕꓱ ꓡꓱ ꓐꓯˍ ꓥ꓿ ꓖꓳ ꓡꓱ ꓠꓬꓲ ꓟꓸ ꓟꓲ ꓕꓱ ꓟ ꓗꓪ ꓐꓰ ꓥꓪ ꓘꓶꓽ ꓣꓴ ꓢꓲ ꓠꓬꓲ ꓢꓴ ꓙ ꓡꓯꓽ ꓘꓳ ꓠꓲꓹ ꓫꓵˍ ꓥ꓿ 1 ꓕꓱ 31 ꓗꓪ ꓠꓴ ꓠꓬ ꓜꓽ ꓶꓻ ꓡꓰ ꓢꓲ ꓜꓽ ꓕꓲ ꓣꓳ ꓦꓵꓽˍ ꓥꓳ꓿ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ ꓕꓱ ꓡꓱ ꓐꓯˍ ꓥ꓿ ꓬꓰ-ꓢꓴ ꓐꓯˍ ꓟ ꓕꓱ ꓟ ꓕꓱ ꓕꓲ ꓘꓶꓽ ꓠꓬ ꓦꓲ-ꓡꓲ ꓥꓳꓽ ꓗꓪ ꓥ꓾ ꓬꓰ-ꓢꓴ ꓐꓯˍ ꓟ ꓕꓱ ꓕꓲ ꓘꓶꓽ ꓥ꓿ ꓖꓳ ꓡꓱ ꓟꓲ ꓟꓴꓽ ꓗꓪ ꓝꓲ ꓓꓴ ꓡꓰ ꓬꓰ-ꓢꓴ ꓦꓵꓻ ꓡ ꓥꓳ ꓐꓯˍ ꓟ ꓦꓬꓼ ꓠꓬꓲ ꓗꓪ ꓠꓬ ꓢꓲꓽ ꓫꓬ ꓕꓳ ꓶ ꓕꓱ ꓟ ꓟꓽ ꓐꓳ ꓔ ꓢꓰꓽ ꓥ꓿ ꓡꓴꓽ ꓘꓹ ꓕꓳ ꓶ ꓟꓽ ꓐꓳ ꓔ ꓢꓰꓽ꓿ ꓟꓽ ꓐꓳ ꓔ ꓢꓰꓽ ꓟ ꓦꓬꓼ ꓠꓬꓲ ꓗꓪ ꓠꓬ ꓬꓲ ꓟꓬꓱ ꓕꓱ ꓕꓲ ꓟꓬꓱ ꓠꓬ ꓬꓰ-ꓢꓴ ꓠꓬ ꓟꓽ ꓐꓯ ꓐꓷˍ ꓥꓳ꓿ ꓬꓰ-ꓪꓴ-ꓫꓴ-ꓪ꓾ ꓬꓰ-ꓪꓴ-ꓫꓴ-ꓪ꓾ ꓘꓶꓽ ꓫꓵꓽ ꓡꓱ ꓗꓪ ꓠꓬ ꓬꓳ-ꓫꓴ ꓕꓱ ꓡꓱ ꓐꓯ ꓔ ꓥ꓿ ꓬꓳ-ꓫꓴ-ꓪ꓾ ꓬꓳ-ꓫꓴ ꓐꓯˍ ꓟ ꓕꓱ ꓕꓲ ꓟꓬꓱ ꓠꓬ ꓦꓲ-ꓐꓬꓱ ꓟꓬꓱ꓾ ꓦꓲ-ꓐꓬꓱ ꓟꓬꓱ ꓕꓱ ꓕꓲ ꓟꓬꓱ ꓠꓬ ꓬꓰ-ꓢꓴ ꓐꓯˍ ꓟ ꓕꓱ ꓕꓲ ꓟꓬꓱ ꓥ ꓥ꓿ ꓬꓳ ꓥꓪꓽ ꓗꓪ ꓬꓰ-ꓢꓴ ꓕꓱ ꓡꓱ ꓐꓯˍ ꓟ꓿ ꓬꓰ-ꓢꓴ ꓐꓯˍ ꓟ ꓬꓲ ꓟꓸ ꓟꓲ ꓡꓶꓸ ꓓꓳ ꓡ ꓕꓯ ꓚꓬꓴ ꓢꓲ ꓒꓽ ꓕꓱ ꓡꓱ ꓐꓯˍ ꓫꓵꓽ ꓥ ꓥ꓿ ꓖꓳ ꓡꓱ ꓠꓬꓲ ꓬꓰ-ꓢꓴ ꓐꓯˍ ꓟ ꓚꓬꓴ ꓢꓲ ꓒꓽ ꓥ ꓠꓬꓲ ꓡꓴꓽ ꓘꓹ ꓕꓳ ꓶ 1 ꓕꓱ 31 ꓗꓪ ꓐꓯ ꓠꓬ ꓜꓽ ꓶꓻ ꓡꓰ ꓢꓲ ꓜꓽ ꓕꓲ ꓣꓳ ꓦꓵꓻ ꓥꓳ꓿ ꓬꓲ ꓟꓬꓱ ꓠꓬ ꓬꓰ-ꓢꓴ ꓟꓬꓱ ꓖꓶ ꓠ ꓗꓹ ꓡꓳ ꓕꓱ ꓡꓱ ꓐꓯˍ ꓥ꓿ 2 ꓕꓱ 11 ꓡꓴꓽ ꓘꓹ 2 ꓕꓱ 11 ꓗꓪ ꓠꓬ ꓕꓱ ꓡꓱ ꓐꓯˍ ꓥ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓲꓸ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓚꓲꓸ ꓢꓲ ꓒꓽ ꓕꓲ ꓣꓳ ꓦꓵꓻ ꓔ ꓡꓳ ꓐꓯ ꓕꓯ ꓬꓰ-ꓢꓴ ꓔꓯ ꓐꓯˍ ꓥ ꓥ꓿ ꓝꓮꓲ ꓠꓬ ꓟ-ꓕꓲ ꓕꓳ ꓶ 1 ꓕꓱ 21 ꓗꓪˍ ꓟꓲ ꓕꓱ ꓡꓱ ꓐꓯˍ ꓥ꓿ ꓬꓲ ꓠꓬ ꓜꓽ ꓕꓲ ꓣꓳ ꓦꓵꓻ ꓡ ꓥꓳ꓿ ꓜꓽ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓱꓹ ꓓꓳ ꓡ ꓠ ꓗꓹ ꓢꓴ ꓥ ꓠꓬꓲ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ꓿ ꓬꓲ ꓑ ꓫꓬꓼ ꓐꓴ ꓔꓯ ꓝꓴꓲ ꓗꓪ ꓐꓰ ꓚꓱꓹ ꓓꓳ ꓡ ꓠ ꓗꓹ ꓠꓬꓲ ꓬꓰ-ꓢꓴ ꓟꓬꓱ ꓖꓶ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓰ-ꓢꓴ ꓟꓲ ꓠꓯ ꓗꓪ ꓡꓻˍ ꓟ ꓕꓱ ꓟ꓾ ꓡ ꓞꓳ ꓒꓬꓱꓼ ꓡꓻˍ ꓟ ꓕꓱ ꓟ꓾ ꓟ-ꓡꓲ ꓗꓳ ꓓꓱꓽ ꓗꓪ ꓶꓻ ꓡꓰˍ ꓟ ꓕꓱ ꓟ꓾ ꓦꓵꓻ ꓡ ꓢꓲ ꓠꓬꓲ ꓪꓴ-ꓢ ꓮ ꓐꓲ ꓒꓬꓱꓼ ꓡ ꓟ ꓕꓱ ꓟ ꓠꓬ ꓟꓲ ꓠꓯ ꓞꓳ ꓤ ꓔꓯ ꓚꓬꓴ ꓠꓹ ꓟ ꓦꓵꓻ ꓡ ꓫꓵꓽ ꓥ꓿ ꓮ ꓡꓲ ꓐꓯ ꓠꓬ ꓟꓲ ꓠꓯ ꓞꓳ ꓤ ꓠꓬ ꓚꓲ ꓛꓬ ꓔꓯ ꓚꓬꓴ ꓟꓽ ꓐ ꓡ꓿ ꓟꓲ ꓠꓯ ꓞꓳ ꓤ ꓮꓽ ꓟ ꓥ ꓟꓲ ꓝꓴꓲ ꓠꓯꓸꓼ ꓗꓪ ꓔꓬ꓾ ꓫꓵꓻˍ ꓟ ꓠꓯꓸꓼ ꓗꓪ ꓔꓬ꓾ ꓠꓲꓽ ꓡꓰ ꓙꓲꓽ ꓔꓬ ꓟ ꓠꓯꓸꓼ ꓗꓪ ꓔꓬ꓾ ꓚꓲ ꓛꓬ ꓔꓯ ꓝꓴꓲ ꓗꓪ ꓐꓰ ꓩꓴ ꓗꓷ ꓟꓽ ꓐ ꓡ꓿ ꓠꓲꓽ ꓡꓰ ꓙꓲꓽ ꓔꓬ ꓟ ꓗꓪ ꓐꓰˍ ꓟꓲ ꓩꓴ ꓗꓷ ꓟꓽ ꓐ ꓡ꓿ ꓮꓽ ꓟˍ ꓟꓲ ꓟꓽ ꓐ ꓡ꓿ ꓟꓲ ꓠꓯ ꓗꓪ ꓐ ꓡ ꓢꓴ ꓟꓽ ꓙꓳ ꓠꓬꓲ ꓪꓴ-ꓢ ꓬꓲ ꓚꓲ ꓛꓬ ꓬꓲ ꓟꓴꓽ ꓗꓪ ꓝꓲ ꓓꓴ ꓝꓲ ꓩꓴ ꓡ ꓢꓲ ꓠꓬꓲ ꓢꓲꓽ ꓫꓬ ꓟ ꓤ ꓟꓶ ꓤ ꓤ ꓟꓶ ꓡꓯꓸ ꓚꓵ ꓟ-ꓡꓲ ꓕꓱ ꓕꓲ ꓣꓳ ꓗꓳ ꓓꓱꓽ ꓗꓪ ꓶꓻ ꓡꓰ ꓢꓲ ꓠꓬꓲ ꓦꓵꓻ ꓡ ꓟ ꓥ ꓡꓳ꓿ ꓞꓳ ꓑ ꓙꓽ ꓗꓪ ꓐꓰ ꓦꓵꓻ ꓡ ꓐꓷˍ ꓠꓬ꓾ ꓞꓳ ꓑ ꓙꓽ ꓚꓬꓼ ꓢꓲ ꓦꓵꓻ ꓡ ꓐꓷˍ ꓠꓬ ꓚꓬꓴ ꓢꓲ ꓒꓽ ꓬꓰ ꓟꓽ ꓐ ꓡ꓿ ꓚꓬꓴ ꓙ ꓟꓽ ꓐ ꓡ꓿ ꓮ ꓡꓲ ꓐꓯ ꓠꓬ ꓞꓳ ꓤ ꓗꓪ ꓐꓰ ꓞꓳ ꓤ ꓓꓳ ꓡ ꓟ ꓠꓬ ꓝꓴꓲ ꓥ ꓡꓳ꓿ ꓝꓴꓲ ꓙꓳ ꓢꓴ ꓡꓰ ꓝꓴꓲ ꓙꓳ ꓢꓴ ꓔꓯ ꓚꓬꓴ ꓙ ꓟꓽ ꓐ ꓡ꓿ ꓕꓱ ꓟ ꓑꓶꓸ ꓓꓴ ꓪꓴ-ꓢ ꓡꓰ ꓝꓴꓲ ꓟꓽ ꓙꓳˍ ꓟ ꓪꓴ-ꓢ꓾ ꓝꓴꓲ ꓔꓯ ꓠꓲꓹ ꓜꓳ ꓢꓴ ꓪꓴ-ꓢ꓾ ꓬꓲ ꓚꓲ ꓛꓬ ꓗꓪ ꓐꓰ ꓬꓲ ꓟꓴꓽ ꓗꓪ ꓝꓲ ꓓꓴ ꓝꓲ ꓩꓴ ꓡ ꓢꓲ ꓠꓬꓲ ꓢꓲꓽ ꓫꓬ ꓟ ꓤ ꓟꓶ ꓤ ꓕꓱ ꓕꓲ ꓣꓳ ꓗꓳ ꓓꓱꓽ ꓗꓪ ꓶꓻ ꓡꓰ ꓝꓲ ꓢꓲ ꓦꓵꓻ ꓡ ꓟ ꓥ ꓡꓳ꓿ ꓖꓳ ꓡꓱ ꓠꓬꓲ ꓟ-ꓡꓲ ꓔꓯ ꓠꓬ ꓣꓱꓽ ꓛꓰ ꓟꓶ ꓢꓴ ꓕꓱ ꓡꓱ ꓐꓯˍ ꓥ꓿ ꓬꓰ-ꓢꓴ ꓔꓯ ꓦꓵꓻ ꓡ ꓢꓴ ꓥ ꓠꓬꓲ ꓣꓱꓽ ꓛꓰ ꓟꓶ ꓢꓴ ꓥ ꓡꓳ꓿ ꓠꓬꓲꓸ ꓠꓬꓲ ꓣꓳ ꓕꓱ ꓗꓪ ꓠꓬꓲꓸ ꓠꓸ ꓔꓬ ꓢꓴ ꓤ ꓟꓶ ꓤ ꓐꓴ ꓥ ꓟꓲ ꓢꓲꓽ ꓫꓬ ꓟ ꓠꓯꓸꓼ ꓗꓪ ꓞꓳ ꓙꓳ ꓔꓬ ꓐꓷˍ ꓠꓬ꓾ ꓬꓰ-ꓢꓴ ꓣꓳ ꓠꓯꓸꓼ ꓗꓪ ꓘꓴꓻ ꓣꓴ ꓔ ꓐꓷˍ ꓠꓬ ꓣꓱꓽ ꓛꓰ ꓟꓶ ꓢꓴ ꓥꓳ꓿ ꓣꓳ ꓕꓲ ꓣꓳ ꓡꓰ ꓕꓲ ꓣꓳˍ ꓟꓲ ꓣꓱꓽ ꓛꓰ ꓟꓶ ꓢꓴ ꓥꓳ꓿ ꓬꓰ-ꓢꓴ ꓔꓯ ꓟꓽ ꓘꓴꓻ ꓣꓴ ꓔ ꓐꓷˍ ꓠꓬ ꓣꓱꓽ ꓛꓰ ꓟꓶ ꓢꓴ ꓟꓽ ꓥ ꓥ꓿ ꓖꓳ ꓡꓱ ꓠꓬꓲ ꓚꓲꓸ ꓢꓲ ꓒꓽ ꓬꓰ-ꓢꓴ ꓙꓲ-ꓢꓴ ꓠꓬ ꓚꓬꓴ ꓠꓹ ꓟ ꓦꓵꓻ ꓡꓳ꓿ ꓚꓬꓴ ꓠꓹ ꓟ ꓦꓵꓻ ꓡ ꓢꓴ ꓠꓬ ꓬꓰ-ꓢꓴ ꓬꓲ ꓕꓲ ꓣꓳˍ ꓡꓰ ꓥꓳ꓿ ꓮꓽ ꓠꓱ ꓗꓪ ꓐꓰ ꓮ ꓟꓶ ꓗꓪ ꓛꓲ ꓠꓱꓸ ꓐꓯꓼ ꓕꓲ ꓣꓳ ꓟꓽ ꓙꓳ꓿ ꓐꓴ-ꓓ ꓡꓰ ꓐꓯ ꓔ ꓟ ꓐꓯ ꓘꓶꓽ ꓕꓲ ꓘꓶꓽ ꓙꓳˍ ꓥ꓿ ꓮ-ꓣꓲ-ꓟ-ꓕꓲ-ꓬ꓾ ꓮ-ꓣꓲ-ꓟ-ꓕꓲ-ꓬ ꓐꓯˍ ꓟ ꓕꓱ ꓕꓲ ꓣꓳ ꓡ ꓥꓳ ꓕꓱ ꓡꓱ ꓐꓯ ꓔ ꓠꓴ ꓥ꓿ ꓮ ꓕꓯ ꓮ-ꓣꓲ ꓐꓯˍ ꓟ ꓠꓬ ꓢꓲ ꓒꓽ ꓐꓯˍ ꓠꓬꓲ꓾ ꓟ-ꓕꓲ-ꓬ ꓐꓯˍ ꓟ ꓠꓬ ꓬꓲ ꓟꓬꓱꓽ꓾ ꓬꓲ ꓟꓬꓱꓽ ꓕꓱ ꓕꓲ ꓟꓬꓱꓽ ꓢ-ꓢ-ꓗꓷ ꓗꓪ ꓡꓴꓽ ꓟꓲꓽ ꓟꓵꓽ ꓗꓪ ꓠꓬ ꓑꓮ-ꓡꓲ ꓥꓳꓽ ꓗꓪ ꓐꓯ ꓕꓽ ꓠꓬ ꓟ-ꓕꓲ-ꓬ ꓕꓱ ꓡꓱ ꓐꓯˍ ꓠꓬꓲ ꓥ꓿ ꓪꓴꓸ ꓡꓯ ꓟꓲ ꓡꓴꓽ ꓟꓲꓽ ꓟꓵꓽ ꓗꓪ ꓐꓰ ꓬꓲ ꓐꓽ ꓗꓪ ꓓꓳ ꓡ ꓢꓲ ꓣꓱꓽˍ ꓟ ꓐꓯ ꓘꓶꓽ ꓗꓪ ꓐꓯ ꓕꓯ ꓟ-ꓢꓲ-ꓬ ꓕꓱ ꓡꓱ ꓐꓯˍ ꓠꓴ꓿ ꓟ-ꓢꓲ-ꓬ ꓐꓯˍ ꓟ ꓕꓱ ꓟ ꓔꓯ ꓟꓲꓹ ꓠꓬꓲ ꓕꓯ ꓧꓪ ꓠꓬꓲ ꓟꓲꓹ ꓠꓬꓲ ꓕꓯ ꓟꓲ-ꓢ-ꓬ ꓟ ꓬꓲ ꓟꓸ ꓟꓲ ꓓꓳ ꓡ ꓥ꓿ ꓪꓴꓸ ꓠꓬ ꓡꓴꓽ ꓟꓲꓽ ꓟꓵꓽ ꓗꓪ ꓡ ꓟ ꓒ ꓟꓳꓽ ꓕꓲ ꓣꓳ ꓟ ꓠꓲ ꓕꓱ ꓟ ꓔꓯ ꓢꓷꓸ ꓡꓰ ꓢꓲ ꓠꓬꓲ ꓟꓲ-ꓢ-ꓬ ꓕꓱ ꓟ ꓔꓯ ꓥꓳ ꓡꓳꓸ ꓠꓬꓹ ꓓꓴ ꓟꓴꓽ ꓡ ꓢꓲ ꓫꓵꓻ ꓝꓲꓸ ꓛꓲ ꓡ ꓕꓯ ꓕꓱ ꓡꓱ ꓐꓯˍ ꓠꓴ ꓥ꓿ ꓟꓲ-ꓢ-ꓬ ꓡ ꓥꓳ꓾ ꓢꓲ ꓒꓽ ꓟꓲ-ꓢ-ꓬ ꓡ ꓥꓳ ꓐꓯˍ ꓟ ꓐꓯ ꓘꓶꓽ ꓠꓬ ꓙꓳˍ ꓟꓲ ꓥꓪ ꓥꓳ ꓡꓳꓸ ꓔꓬ ꓟ ꓮ ꓟꓶ ꓥꓪ ꓠꓬ ꓟꓳꓽ ꓡꓳ ꓫꓵꓻ ꓝꓲꓸ ꓛꓲ ꓡꓳ꓿ ꓮ ꓡꓲ ꓗꓹ ꓠꓬꓲ ꓟꓽ ꓡ ꓥ ꓡ꓾ ꓮ ꓡꓲ ꓗꓹ ꓠꓬꓲ ꓟꓽ ꓡ ꓡ꓿ ꓬꓲ ꓕꓱ ꓡꓱ ꓐꓯˍ ꓠꓴ ꓥ꓿ ꓪꓽ ꓘꓴ ꓟꓽ ꓗꓴꓸ ꓠꓬꓲ ꓕꓱ ꓡꓱ ꓐꓯˍ ꓫꓵꓽ ꓥ꓿ ꓪꓽ ꓘꓴ ꓟꓽ ꓫꓱ ꓫꓱ ꓕꓱ ꓡꓱ ꓐꓯˍ ꓫꓵꓽ꓿ ꓮ ꓕꓲ ꓐꓯ ꓗꓷ ꓠꓬ ꓬꓲꓼ ꓟꓬ ꓗꓪ ꓬꓲ ꓔꓯ ꓥꓪ ꓠꓬ ꓡ ꓗꓷꓳ꓿ ꓮ ꓡ ꓗꓷ ꓟ ꓠꓬ 2000 ꓘꓳꓼ ꓟꓽ ꓞꓲ ꓙꓳ꓿ ꓥꓪ ꓟꓲ ꓠꓬ ꓬꓰ-ꓢꓴ ꓥ ꓕꓱ ꓡꓱ ꓐꓯ ꓖꓶˍ ꓠꓴ ꓥ꓿ ꓖꓳ ꓡꓱ ꓠꓬ ꓞꓳ ꓟꓳꓽ ꓒ ꓡ ꓟ ꓒ ꓕꓱ ꓟ ꓠꓬ ꓬꓰ-ꓢꓴ ꓚꓬꓴ ꓢꓲ ꓒ ꓕꓱ ꓕꓲ ꓣꓳ ꓠꓬ ꓟꓲ-ꓢ-ꓬ ꓥꓳ꓿ ꓐꓴ-ꓓ ꓡꓰ ꓐꓯ ꓔꓲ ꓟ ꓐꓴ-ꓓ ꓟ ꓐꓴ-ꓓ ꓡꓰ ꓐꓯ ꓔ ꓟ ꓡ ꓥꓳ ꓐꓯˍ ꓟ ꓕꓱ ꓕꓲ ꓣꓳ ꓥ ꓟ ꓬꓲ ꓢꓷꓸ ꓡꓰ ꓠꓬꓲ ꓬꓰ-ꓢꓴ ꓔꓯ ꓦ ꓡꓱ ꓗꓷꓳ ꓠꓴ꓿ ꓬꓲ ꓟꓽ ꓫꓵ ꓧꓶꓸ ꓕꓯ ꓬꓲ ꓫꓵꓻ ꓝꓲꓸ ꓛꓬ ꓕꓯ ꓬꓲ ꓚꓳ ꓡꓳ ꓗꓪ ꓬꓲ ꓔꓬ ꓟ ꓕꓲ ꓚꓳ ꓡꓳ ꓗꓪ ꓡ ꓞꓳ ꓮꓽ ꓟꓬꓹ ꓠꓬ ꓬꓰ-ꓢꓴ ꓔꓯ ꓦ ꓡꓱ ꓗꓷꓳ ꓠꓴ꓿ ꓡ ꓟ ꓒ ꓟꓳꓽ ꓡꓰ ꓟꓸ ꓟꓲ ꓚ ꓢꓲ ꓠꓬꓲ ꓕꓱ ꓟ ꓠꓬ ꓬꓰ-ꓢꓴ ꓦꓵꓻ ꓡ ꓟ ꓑꓶꓸ ꓓꓴ ꓥ꓿ ꓐꓴ-ꓓ ꓔꓯ ꓠꓴ ꓮꓽ ꓟꓬ ꓦ ꓡꓱ ꓔꓬ ꓟꓲ ꓐꓴ-ꓓ ꓡꓰ ꓠꓴ ꓔꓯ ꓚꓬꓴ ꓙ ꓟꓽ ꓐ ꓡ꓿ ꓖꓳ ꓡꓱ ꓟꓲ ꓚꓬꓴ ꓙ ꓐ ꓡ ꓟ ꓠꓬ ꓢꓲ ꓒꓽ ꓬꓰ-ꓢꓴ ꓡꓰ ꓥ꓿ ꓮ ꓟꓶ ꓟꓴ-ꓢꓲ-ꓡꓲ ꓐꓴ ꓮꓽ ꓘꓶꓸ ꓦ ꓡꓱ ꓡ ꓔꓬ꓿ ꓡꓲ-ꓐꓲ-ꓬ ꓗꓪ ꓐꓯ ꓕꓯ ꓠꓬ ꓡꓳ ꓒꓱ ꓕꓲ ꓟ ꓕꓲ ꓟ ꓗꓪ ꓞꓲ ꓢꓯꓹ ꓗ ꓑꓳꓸ ꓞꓲ ꓢꓯꓹ ꓗ ꓑꓳꓸ ꓕꓱ ꓡꓱ ꓦ ꓡꓱ ꓡ ꓫꓵꓽ ꓡꓳ ꓒꓱ ꓮꓽ ꓟꓬꓸ ꓙꓳ ꓕꓱ ꓟ ꓮꓽ ꓙꓵ ꓠꓬ ꓟꓴ-ꓢꓲ-ꓡꓲ ꓡ ꓞꓳ ꓡꓰ ꓥꓳ꓿ ꓮꓸ ꓫꓵ ꓑꓶꓸ ꓓꓴ ꓦ ꓡꓱ ꓡ ꓐꓯˍ ꓟ ꓔꓯ ꓡꓳꓸ ꓠꓬꓲ ꓟꓲ ꓠꓬꓲ ꓕꓯ ꓬꓰ-ꓢꓴ ꓬꓲ ꓪꓽ ꓔꓯ ꓟꓳꓸ ꓖꓶ ꓡ ꓠꓴ꓿ ꓟꓳ-ꓦ-ꓟꓯꓼ ꓠꓬ ꓪꓴ-ꓢ ꓟꓽ ꓥ꓾ ꓮ-ꓡ ꓠꓬ ꓪꓴ-ꓢ ꓟꓽ ꓥ꓾ ꓬꓰ-ꓢꓴ ꓥ꓿ ꓪꓴ-ꓢ ꓠꓬ ꓬꓰ-ꓢꓴ ꓥ ꓐꓯˍ ꓟ ꓬꓰ-ꓢꓴ ꓬꓲ ꓚꓲ ꓛꓬ ꓡꓰ ꓟꓳꓸ ꓖꓶˍ ꓟ ꓑꓶꓸ ꓓꓴ ꓬꓰ-ꓢꓴ ꓔꓯ ꓟꓳꓻ ꓢꓴ꓾ ꓦ ꓐꓬꓱꓽ ꓗꓪ ꓟꓳꓻ ꓢꓴ꓾ ꓬꓲꓼ ꓟꓬ ꓗꓪ ꓟꓳꓻ ꓢꓴ ꓕꓱ ꓕꓲ ꓜꓴ ꓠꓬ ꓬꓰ-ꓢꓴ ꓠꓬ ꓚꓬꓴ ꓢꓲ ꓒꓽ ꓥ ꓡꓳ ꓐꓯˍ ꓟ ꓔꓯ ꓙꓲ ꓢꓲ ꓘꓳ ꓣꓴ ꓢꓲ ꓠꓬꓲ ꓠꓬꓲꓸ ꓠꓬꓲ ꓟꓴ-ꓢꓲ-ꓡꓲ ꓮꓽ ꓟꓬ ꓠꓬ ꓬꓰ-ꓢꓴ ꓔꓯ ꓦ ꓡꓱ ꓡ ꓔꓬ ꓥ ꓐꓰ ꓕꓱ ꓡꓱ ꓐꓳ ꓔ ꓥ ꓥ꓿ ꓬꓲ ꓚꓰꓸ ꓪꓴ-ꓢ ꓕꓱ 15 ꓝꓲꓸ ꓗꓪ ꓐꓯˍ ꓕꓯ ꓬꓲ-ꓪꓽ ꓮꓸ ꓓꓯ ꓦꓲ ꓢꓲ ꓟ ꓬꓲ-ꓪꓽ ꓔꓯ ꓝꓴꓲ ꓠꓯꓸꓼ ꓗꓪ ꓓꓵꓽ ꓡꓰ ꓗꓸ ꓠꓯꓸ ꓪꓴ-ꓢ ꓡꓰ ꓕꓽ ꓬꓰ ꓐꓯˍ ꓟ ꓬꓰ ꓗꓷ ꓗꓸ ꓠꓯꓸ꓾ ꓕꓽ ꓜꓽ ꓐꓯˍ ꓟ ꓜꓽ ꓗꓷ ꓗꓸ ꓠꓯꓸ꓾ ꓪꓴ-ꓢ ꓒꓬꓱꓽ ꓕꓯ ꓗꓪ ꓐꓰ ꓬꓲ ꓪꓽ ꓔꓯ ꓖꓼ ꓓꓳ ꓗꓷ ꓗꓸ ꓠꓯꓸ ꓪꓴ-ꓢ ꓡꓰ ꓙ ꓟꓳ ꓘꓶꓽ ꓕꓲ ꓘꓶꓽ ꓖꓶ ꓔ꓿ ꓠꓴ ꓞꓲꓼ ꓤ ꓡꓯꓹ ꓤ ꓗꓪ ꓐꓰ ꓠꓲꓽ ꓢ-ꓓꓯ ꓪꓴꓸ ꓓꓵ ꓔꓯ ꓕꓳꓼˍ ꓥꓳ ꓕꓱ ꓡꓱ ꓐꓯ ꓔ ꓥ꓿ ꓖꓳ ꓡꓱ ꓠꓬ ꓠꓲꓽ ꓢ-ꓓꓯ ꓐꓯˍ ꓟ ꓕꓱ ꓟ ꓠꓬ ꓟ-ꓡꓲ ꓔꓯ ꓬꓲ-ꓪꓽ ꓔꓯ ꓜꓻ ꓠꓬꓲ ꓢꓴ ꓥ꓾ ꓝꓴꓲ ꓠꓯꓸꓼ ꓗꓪ ꓓꓵꓽ ꓡꓰ ꓝꓲ ꓢꓴ ꓕꓱ ꓟ ꓔꓯ ꓐꓯˍ꓿ ꓕꓱ ꓕꓲ ꓣꓳ ꓟ ꓔꓯ ꓧꓪꓸ ꓡꓰ ꓢꓴ ꓕꓲ ꓣꓳ ꓡ ꓥꓳ ꓐꓯ ꓫꓵꓽ ꓥ꓿ ꓪꓴꓸ ꓓꓵ ꓕꓱꓼ ꓥ ꓐꓯˍ ꓕꓯ ꓧꓪꓸ ꓡꓰ ꓟ ꓔꓯ ꓐꓯ ꓫꓵꓽ ꓥ ꓥ꓿ ꓖꓳ ꓡꓱ ꓕꓯ ꓤ ꓟꓶ ꓤ ꓗꓪ ꓐꓰ ꓡꓻˍ ꓟ ꓩꓴ ꓔꓯ ꓪꓴꓸ ꓓꓵ ꓗꓪ ꓕꓳꓼ ꓢꓴ꓾ ꓠꓲꓽ ꓢ-ꓓꓯ ꓔꓯ ꓧꓪꓸ ꓡꓰ ꓢꓴ ꓕꓱ ꓟ ꓠꓬ ꓮꓽ ꓟ ꓥ꓿ ꓢꓲ ꓒꓽ ꓬꓰ-ꓢꓴ ꓥ꓿ ꓤ ꓟꓶ ꓤ ꓗꓪ ꓚꓬꓴ ꓡ ꓣꓳ꓿ ꓮꓸ ꓓꓯ ꓗꓪ ꓚꓬꓴ ꓡ ꓐꓷˍ ꓠꓬ ꓚꓬꓴ ꓙ ꓟꓽ ꓐ ꓡ꓿ ꓮꓸ ꓓꓯ ꓕꓱ ꓕꓲ ꓣꓳ ꓠꓬ ꓝꓴꓲ ꓠꓯꓸꓼ ꓗꓪ ꓧꓳꓽ ꓓꓵꓽ ꓡꓰ ꓢꓴ ꓥ ꓕꓱ ꓡꓱ ꓐꓯ ꓔ꓿ ꓖꓳ ꓡꓱ ꓟꓲ ꓤ ꓟꓶ ꓤ ꓗꓪ ꓐꓰ ꓡꓻˍ ꓟ ꓑꓶꓸ ꓓꓴ ꓝꓴꓲ ꓟꓽ ꓙꓳ꓿ ꓝꓴꓲ ꓟꓽ ꓙꓳ ꓟ ꓞꓳ ꓑ ꓤ ꓤ ꓟꓶ ꓤ ꓕꓱ ꓟ ꓗꓪ ꓐꓰ ꓡꓻˍ ꓟ ꓤ ꓟꓶ ꓤ ꓐꓯ ꓔ ꓟ ꓠꓬ ꓟ-ꓡꓲ ꓔꓯ ꓐꓯ ꓬꓰˍ ꓥꓳ꓿ ꓟ-ꓡꓲ ꓗꓪ ꓐꓰ ꓦꓵꓻ ꓡ ꓟ ꓕꓱ ꓕꓲ ꓣꓳ ꓠꓬ ꓚꓬꓴ ꓢꓲ ꓒꓽ ꓥ ꓡꓳ꓿ ꓠꓲꓽ ꓔꓯ ꓧꓪꓸ ꓡꓰ ꓢꓴ꓾ ꓝꓴꓲ ꓔꓯ ꓧꓪꓸ ꓡꓰ ꓢꓴ꓾ ꓫꓬꓹ ꓟ ꓔꓯ ꓧꓪꓸ ꓡꓰ ꓢꓴ꓾ ꓠꓬꓲꓸ ꓠꓬꓲ ꓣꓳ ꓕꓱ ꓗꓪ ꓜꓲꓼ ꓔꓬ ꓢꓴ ꓕꓲ ꓣꓳ ꓡꓰ ꓕꓲ ꓣꓳˍ ꓟꓲ ꓧꓪꓸ ꓡꓰ ꓟ ꓑꓯꓹ ꓟꓶ ꓢꓴ ꓥ ꓡꓳ꓿ ꓢꓲ ꓒꓽ ꓬꓰ-ꓢꓴ ꓙꓲ-ꓢꓴ ꓔꓯ ꓣꓳ ꓘꓳ ꓣꓴ ꓟꓶ ꓡꓰ ꓠꓬꓲ ꓧꓪꓸ ꓡꓰ ꓟ ꓟꓶ ꓡꓰꓳ꓿ ꓬꓲ-ꓢ-ꓬ 7 ꓕꓱ 14 ꓝꓲꓸ ꓗꓪ ꓟꓷꓽ ꓠꓷꓹ ꓝꓸ ꓘꓶꓽ ꓕꓲ ꓘꓶꓽ ꓙꓳˍ ꓥ꓿ ꓤ ꓟꓶ ꓡꓯꓸ ꓚꓲ ꓡꓰ ꓤ ꓕꓲ ꓣꓳ ꓦꓵꓻˍ ꓥꓳ꓿ ꓬꓲ ꓟꓬꓱ ꓠꓬ ꓲ-ꓟ-ꓠꓴ-ꓡꓲ ꓥꓳ ꓕꓱ ꓡꓱ ꓐꓯ ꓔ꓿ ꓲ-ꓟ-ꓠꓴ-ꓡꓲ ꓐꓯˍ ꓟ ꓠꓬ ꓣꓳ ꓡꓲ-ꓢꓴ ꓥꓳꓽ ꓗꓪ ꓐꓯˍ ꓥ ꓥ꓿ ꓮꓽ ꓚꓲ ꓥꓳꓽ ꓗꓪ ꓦꓲ-ꓐꓱ ꓥꓳꓽ ꓗꓪ ꓠꓬ ꓲ-ꓟ-ꓠꓴ-ꓯꓼ ꓕꓱ ꓡꓱ ꓐꓯ ꓫꓵꓽ ꓥ ꓥ꓿ ꓲ-ꓟ-ꓠꓴ ꓐꓯˍ ꓟ ꓠꓬ ꓣꓳ꓾ ꓯꓼ ꓐꓯˍ ꓟ ꓠꓬ ꓪꓴ-ꓢ꓿ ꓖꓳ ꓡꓱ ꓠꓬ ꓣꓳ ꓪꓴ-ꓢ ꓐꓯ ꓠꓬ ꓪꓴ-ꓢ ꓣꓳ ꓐꓲ ꓔꓬ ꓬꓲ ꓟꓸ ꓟꓲ ꓕꓱ ꓡꓱ ꓡꓶꓸ ꓔ ꓟ ꓥꓳ ꓥ꓿ 7 ꓕꓱ 14 ꓝꓲꓸ ꓗꓪ ꓪ ꓔꓲ ꓬꓹ ꓧ ꓢꓷ ꓕꓱ ꓕꓲ ꓣꓳ ꓠꓬ ꓮꓽ ꓘꓶꓸ ꓙꓳ ꓔꓬ ꓥ ꓥ꓿ ꓮꓸ ꓫꓵ ꓑꓶꓸ ꓓꓴ ꓙꓳ ꓔꓬ ꓐꓯ ꓕꓯ ꓬꓲ-ꓢꓷ-ꓡꓰ ꓪ ꓔꓲ ꓟꓲ ꓔꓯ ꓓꓶꓽ ꓡ ꓔꓬ꓾ ꓫꓲ-ꓡꓲ-ꓬ ꓪ ꓔꓲ ꓟꓲ ꓔꓯ ꓓꓶꓽ ꓡ ꓔꓬ꓿ ꓪ ꓔꓲ ꓕꓱ ꓠꓬꓲꓽ ꓣꓳ ꓟ ꓪꓽ ꓡꓯꓽ ꓘꓳ ꓢꓲ ꓬꓲ ꓔꓯ ꓓꓶꓽ ꓡ ꓟ ꓑꓶꓸ ꓓꓴ ꓬꓲ ꓗꓴꓷꓼ ꓗꓪ ꓟ ꓑ ꓫꓬꓼ ꓠꓬ ꓢꓲꓹ ꓒꓬꓽ ꓶˍ ꓟ ꓡꓰ ꓐꓰ ꓟꓲꓽ ꓦꓲ ꓙꓱꓽ ꓢꓲ ꓢꓲꓹ ꓒꓬꓽ ꓶˍ ꓟ ꓡꓰ ꓐꓰ ꓙꓳ ꓛꓱꓽ ꓡꓰꓳ ꓣꓳ꓿ ꓙꓳ ꓛꓱꓽ ꓡꓰ ꓔꓬ ꓟ ꓦꓬꓼ ꓠꓬꓲ ꓗꓪ ꓬꓲ-ꓢ-ꓬ ꓡꓰ ꓐꓯ ꓠꓬ ꓪꓴ-ꓢ ꓗꓪ ꓐꓰ ꓢꓷꓸ ꓡꓰ ꓓꓴ ꓓꓰꓽ ꓕꓱ ꓡꓱ ꓐꓯˍ ꓟꓲ ꓥꓪ ꓠꓬꓲ ꓟꓽ ꓓꓰꓽ ꓕꓱ ꓡꓱ ꓐꓯˍ ꓫꓵꓽ ꓥ꓿ ꓟꓽ ꓓꓰꓽˍ ꓟꓲ ꓢꓷꓸ ꓡꓰ ꓓꓴ ꓕꓲ ꓟ ꓖꓶˍ ꓥꓳ꓿ ꓤ ꓟꓶ ꓡꓯꓸ ꓚꓲ ꓡꓰ ꓤ ꓕꓲ ꓣꓳ ꓦꓵꓻ ꓡ ꓥꓳ꓿ ꓬꓲ ꓟꓲ ꓠꓬ ꓲ-ꓟ-ꓠꓴ-ꓡꓲ ꓥꓳ꓿ ꓕꓱ ꓕꓲ ꓣꓳ ꓦꓵꓻ ꓡ ꓢꓲ ꓠꓬꓲ ꓙꓲˍ ꓟ ꓐꓰ ꓟꓽ ꓙꓲˍ ꓟ ꓔꓯ ꓟꓽ ꓢꓷꓸ ꓕꓯˍ ꓡꓰ ꓠꓴ ꓙꓳ ꓔꓬ ꓟ ꓡ ꓞꓳ ꓕꓱ ꓠꓬꓲꓽ ꓣꓳ ꓪ ꓔꓲ ꓕꓱ ꓠꓬꓲꓽ ꓣꓳ ꓠꓬ ꓟꓽ ꓙꓳ ꓗꓷ ꓡꓰˍ ꓥꓳ꓿ ꓬꓲ ꓪꓽ ꓠꓬ ꓢꓲ ꓡꓯꓼ ꓟꓶꓸ ꓗꓪ ꓟ ꓟꓴꓽ ꓘꓴꓽ ꓡꓰ ꓐꓰ ꓗꓹ ꓥ ꓕꓱ ꓡꓱ ꓐꓯˍ ꓫꓵꓽ꓿ ꓮꓸ ꓫꓵ ꓟꓸ ꓟꓲ ꓙꓳˍ ꓐꓯ ꓕꓯ ꓪꓴ-ꓢ ꓣꓳ ꓐꓰ ꓔꓬ ꓠꓬ ꓛꓴꓽ ꓙꓳ ꓢꓴ ꓔꓯ ꓣꓳ ꓙꓳ ꓟꓽ ꓛꓵ꓿ ꓮ ꓡꓲ ꓐꓯ ꓠꓬ ꓪꓴ-ꓢ ꓣꓳ ꓐꓰ ꓔꓬ ꓠꓬ ꓠꓲꓹ ꓟ ꓗꓹ ꓛꓲˍ꓾ ꓠꓲꓹ ꓟ ꓢꓲ ꓡꓲ꓿ ꓟꓴ-ꓢꓲ-ꓡꓲ ꓟ ꓕꓲ ꓣꓳ ꓠꓬ ꓕꓱ ꓡꓱ ꓐꓯˍ ꓥ꓿ ꓟꓴ-ꓢꓲ-ꓡꓲ ꓟ ꓕꓱ ꓟ ꓠꓬ ꓡ ꓞꓳ ꓣꓱꓽ ꓠꓲꓹ ꓟꓽ ꓫꓵ ꓣꓳ꓿ ꓟꓴ-ꓢꓲ-ꓡꓲ ꓗꓳ ꓡꓳ ꓗꓪ ꓐꓯ ꓕꓯ ꓤ ꓟꓶ ꓤ ꓔꓯ ꓟꓽ ꓒꓵꓽ ꓣꓳ ꓥ꓿ ꓓꓶꓽ ꓠꓲꓹ ꓫꓵˍ ꓠꓬ ꓓꓶꓽ ꓓ꓾ ꓔꓲꓸ ꓠꓬꓲ ꓫꓵˍ ꓠꓬ ꓔꓲꓸ ꓓ꓿ ꓤ ꓟꓶ ꓤ ꓠꓬ ꓕꓱ ꓡꓱ ꓗꓹ ꓠꓬꓲ ꓡ ꓞꓳ ꓣꓱꓽ ꓠꓲꓹ ꓟꓽ ꓫꓵ ꓬꓲ ꓕꓱ ꓡꓱ ꓐꓯˍ ꓣꓳ꓿ ꓫꓵꓻ ꓠꓽ ꓟ ꓓꓵꓽ ꓙꓽ ꓔꓬ ꓣꓳ꓿ ꓬꓲ ꓫꓵꓻ ꓠꓽ ꓟ ꓓꓵꓽ ꓙꓽ ꓔꓬ ꓕꓯ ꓮꓸ ꓫꓵ ꓥꓳ ꓡꓳꓸ ꓓꓴ ꓟꓽ ꓙꓳ ꓕꓱ ꓡꓱ ꓗꓷ ꓡꓰ ꓕꓯ ꓬꓰ-ꓢꓴ ꓬꓲ ꓔꓯ ꓟꓳꓸ ꓖꓶ ꓡꓳ ꓠꓴ꓿ ꓬꓰ-ꓢꓴ ꓔꓯ ꓬꓲ ꓟꓳꓻ ꓡꓰ ꓕꓯ ꓬꓲ ꓠꓲꓹ ꓟ ꓗꓪ ꓥꓳ ꓡꓳꓸ ꓓꓴ ꓟꓽ ꓙꓳ ꓗꓹ ꓟ ꓚꓲ ꓒꓲꓼ ꓡꓰ ꓢꓲ ꓠꓬꓲ ꓠꓲꓹ ꓟ ꓢꓲ ꓡꓲ ꓗꓷ ꓡꓰ ꓠꓴ꓿ ꓠꓲꓹ ꓟ ꓗꓹ ꓛꓲ ꓠꓲꓹ ꓐꓲ ꓡꓰ ꓠꓴ꓿ ꓮꓽ ꓖꓳ ꓕꓲ ꓠꓬꓲ ꓗꓪ ꓚꓳ ꓬꓲ ꓠꓬ ꓬꓰ-ꓢꓴ ꓔꓯ ꓦ ꓡꓱ ꓡ ꓢꓲ ꓠꓬꓲ ꓠꓬꓲꓸ ꓠꓬꓲ ꓗꓪ ꓛꓲ ꓢꓯꓸ ꓔꓬ ꓥ꓿ ꓥꓳ ꓡꓳꓸ ꓓꓴ ꓙꓳ ꓙꓳ ꓡꓰ ꓞꓳ ꓙꓳ ꓔꓬ ꓥ ꓕꓱ ꓡꓱ ꓐꓯˍ ꓫꓵ꓿ ꓖꓳ ꓡꓱ ꓥ ꓠꓬꓲ ꓠꓬꓲꓸ ꓠꓬꓲ ꓣꓳ ꓕꓲ ꓣꓳ ꓡꓰ ꓕꓲ ꓣꓳ ꓠꓯꓸꓼ ꓗꓪ ꓟꓲ ꓢꓲ ꓒꓽ ꓬꓰ-ꓢꓴ ꓔꓬ ꓐꓷˍ ꓠꓬ ꓪꓴ-ꓢ ꓣꓳ ꓐꓰ ꓔꓬ ꓡꓳ꓿ ꓢꓲ ꓒꓽ ꓔꓯ ꓣꓳ ꓘꓳ ꓣꓴ ꓗꓷ ꓢꓲ ꓠꓬꓲ ꓬꓲ ꓠꓲꓹ ꓡꓶꓽ ꓠꓯꓸꓼ ꓗꓪ ꓞꓳ ꓙꓳˍ ꓠꓬ ꓪꓴ-ꓢ ꓣꓳ ꓐꓰ ꓔꓬ ꓡꓳ꓿ ꓪꓴ-ꓢ ꓣꓳ ꓐꓰ ꓔꓬ ꓠꓬ ꓮꓸ ꓫꓵ ꓔꓯˍ ꓟꓲ ꓙꓳ ꓟꓽ ꓛꓵ꓿ ꓙꓳˍ ꓟ ꓥ ꓕ ꓑꓳꓸ ꓔꓯ ꓙꓵꓽ ꓢꓴ ꓧꓪꓸ ꓡꓰ ꓢꓴ ꓪꓴ-ꓢ ꓣꓳ ꓐꓰ ꓔꓬ ꓡꓳ꓿ ꓖꓳ ꓡꓱ ꓠꓬꓲ ꓬꓰ-ꓢꓴ ꓠꓬ ꓣꓳ ꓔꓯ ꓕꓱ ꓟꓬ ꓫꓵꓽ ꓗꓪ ꓐꓰ ꓚꓬꓴ ꓙ ꓠꓹ ꓟ ꓟꓲ ꓠꓯ ꓗꓪ ꓦꓵꓻ ꓡ ꓟ ꓥ ꓡꓳ꓿ ꓠꓬꓲꓽ ꓫꓵꓽ ꓕꓲ ꓫꓵꓽ ꓗꓪ ꓣꓳ ꓡꓳꓸ ꓟꓳˍ ꓟ ꓠꓬ 32 ꓝꓲꓸ 33 ꓝꓲꓸ ꓗꓪ ꓥ꓿ ꓕꓱ ꓡꓱ ꓐꓯˍ ꓥ꓾ 32 33 ꓗꓪ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓴ ꓡꓳꓹ ꓬꓰ ꓢꓴˍ ꓐꓰ ꓘꓴˍ ꓥꓳ꓿ ꓪꓴ-ꓢ ꓡꓰ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓯꓹ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓕꓯˍ ꓟꓲ ꓟꓽ ꓡꓳꓹ ꓬꓲ꓿ ꓮꓸ ꓫꓵ ꓠꓹ ꓟ ꓡ ꓗꓷ ꓥ꓾ ꓬꓰ-ꓢꓴ ꓡ ꓟ ꓔꓶ ꓙꓱꓼ ꓠꓬꓲꓽ ꓟ ꓕꓱ ꓟ ꓠꓬ ꓪ ꓔꓲ ꓣꓱꓽ ꓠꓹ ꓟ ꓡ ꓫꓵꓽ ꓥ꓿ ꓬꓰ-ꓢꓴ ꓠꓬ ꓪ ꓔꓲ ꓣꓱꓽ ꓠꓹ ꓟ ꓡ ꓥ꓿ ꓮꓽ ꓟ ꓔꓯ ꓝꓸ ꓢꓲ ꓪ ꓔꓲ ꓣꓱꓽ ꓓꓴ ꓥ ꓐꓯˍ꓾ ꓓ-ꓪꓵ ꓔꓯ ꓪ ꓔꓲ ꓣꓱꓽ꓾ ꓓ-ꓪꓵ ꓔꓯ ꓝꓸ ꓢꓲ ꓪ ꓔꓲ ꓣꓱꓽ ꓠꓹ ꓟ ꓡ ꓥ ꓓꓴ꓿ ꓖꓳ ꓡꓱ ꓠꓬ ꓓ-ꓪꓵ ꓠꓬ ꓪꓴ-ꓢ ꓠꓲꓹ ꓠꓵ ꓔ ꓟ ꓪ ꓔꓲ ꓕꓲ ꓣꓳ ꓥ꓿ ꓓ-ꓪꓵ ꓔꓯ ꓪꓴ-ꓢ ꓡꓰ ꓙ ꓟꓳ ꓔ ꓟ ꓠꓬ ꓠꓴ ꓗꓴꓷꓼ ꓠꓬ ꓟꓽ ꓡꓳꓹ ꓬꓲ꓾ ꓠꓴ ꓙꓵꓽ ꓠꓬꓲꓸ ꓕꓲ ꓗꓪˍ ꓟꓲ ꓠꓬꓲꓸ ꓠꓸ ꓢꓴ ꓮ ꓕꓯˍ ꓟꓲ ꓙꓳˍ ꓥꓳ꓿ ꓕꓱ ꓡꓱ ꓪꓴ-ꓢ ꓡꓰ ꓙ ꓟꓳ ꓔ꓿ ꓖꓳ ꓡꓱˍ ꓟꓲ ꓐ ꓚ 586 ꓘꓳꓼ ꓕꓯ ꓬꓲ-ꓢꓷ-ꓡꓰ ꓗꓴꓷꓼ ꓬꓴ-ꓔ ꓗꓴꓷꓼ ꓟꓽ ꓙꓳ ꓗꓷ ꓡꓳ꓿ ꓪ ꓔꓲ ꓣꓱꓽ ꓢꓴˍ ꓟꓲ ꓟꓽ ꓙꓳ ꓡꓳ꓿ ꓓ-ꓪꓵ ꓗꓪ ꓐꓰ ꓝꓸ ꓩꓴ ꓡ ꓟ ꓞꓲꓼ ꓤ ꓡꓯꓹ ꓤ ꓮꓽ ꓙꓵ ꓟꓶꓽ ꓡꓰ ꓖꓴ ꓟꓽ ꓟꓶꓽ ꓡꓰ ꓡꓰ ꓐ-ꓐꓲ-ꓡꓶ ꓗꓪ ꓡꓳꓽ ꓔꓯꓹ ꓙꓰ ꓟ ꓠꓬ ꓕꓲ ꓣꓳˍ ꓡꓰ ꓙꓳ꓿ ꓬꓲ-ꓧꓳ-ꓬ-ꓘꓷ-ꓠꓷ ꓕꓱ ꓕꓲ ꓣꓳ ꓠꓬ ꓐ-ꓐꓲ-ꓡꓶ ꓗꓪ ꓡꓳꓽ ꓔꓯꓹ ꓙꓰ ꓢꓲ ꓠꓬ ꓐ-ꓐꓲ-ꓡꓶ ꓗꓪ ꓐꓱ ꓔ꓿ 70 ꓘꓳꓼ ꓗꓸ ꓠꓯꓸ ꓐ-ꓐꓲ-ꓡꓶ ꓗꓪ ꓐꓰ ꓬꓲꓼ ꓡ ꓕꓯ꓾ ꓬꓲ-ꓢꓷ-ꓡꓰ ꓐꓴ ꓬꓲꓼ ꓡ ꓕꓯ꓾ ꓬꓴ-ꓔ ꓡ ꓞꓳ ꓐꓴ ꓬꓲꓼ ꓡ ꓕꓯ꓾ ꓬꓲ ꓪꓽ ꓔꓯ ꓧꓳꓽ ꓢꓴ ꓢꓳ-ꓡꓳ-ꓑ-ꓑꓷ ꓐꓯˍ ꓟ ꓕꓲ ꓣꓳ ꓙꓳˍ ꓥ ꓥ꓿ ꓕꓱ ꓕꓲ ꓣꓳ ꓠꓬ ꓪ ꓔꓲ ꓠꓬ ꓟꓽ ꓥ꓿ ꓖꓳ ꓡꓱˍ ꓟꓲ ꓬꓲ-ꓧꓳ-ꓬ-ꓘꓷ-ꓠꓷ ꓬꓲ ꓞꓲꓼ ꓤ ꓡꓯꓹ ꓤ ꓪ ꓔꓲ ꓫꓵꓽ ꓕꓱ ꓕꓲ ꓣꓳ ꓥ꓿ ꓖꓳ ꓡꓱˍ ꓟꓲ ꓕꓱ ꓕꓲ ꓣꓳ ꓔꓯ ꓝꓸ ꓢꓲ ꓠꓬꓲ ꓬꓲꓼ ꓡ ꓢꓴ ꓐꓴ ꓗꓳ ꓡꓳ ꓗꓪ ꓪ ꓔꓲ ꓣꓱꓽ ꓔꓬ ꓫꓵꓽ ꓚ ꓟꓲꓽˍ ꓟꓲ ꓟꓽ ꓐꓳ ꓔ꓿ ꓬꓰ-ꓢꓴ ꓡ ꓟ ꓦꓬꓼ ꓠꓬꓲ ꓗꓪ ꓛꓲ꓾ ꓬꓰ-ꓢꓴ ꓦꓵꓻ ꓡ ꓟ ꓦꓬꓼ ꓠꓬꓲ ꓗꓪ ꓛꓲ ꓬꓲ-ꓢꓷ-ꓡꓰ ꓐꓴ ꓗꓳ ꓡꓳ ꓗꓪ ꓪ ꓔꓲ ꓣꓱꓽ ꓢꓴ ꓟꓽ ꓙꓳ꓿ ꓩꓴ-ꓡꓲ ꓪ ꓔꓲ ꓡꓰ ꓣꓱꓽ ꓔꓬ꓿ ꓩꓴ-ꓡꓲ ꓕꓱ ꓕꓲ ꓣꓳ ꓠꓬ ꓬꓴ-ꓔ ꓡ ꓞꓳ ꓟꓽ ꓥ꓿ ꓬꓲ-ꓓꓳ-ꓟꓷ ꓡ ꓞꓳ꓾ ꓬꓴ-ꓔ ꓡ ꓞꓳˍ ꓟꓲ ꓚꓬꓹ ꓫꓵ ꓕꓲ ꓣꓳ ꓥꓳ꓿ ꓖꓳ ꓡꓱˍ ꓟꓲ ꓬꓲ ꓚꓬꓼ ꓡ ꓞꓳ꓿ ꓖꓳ ꓡꓱ ꓠꓬꓲ ꓬꓲ-ꓢꓷ-ꓡꓰ ꓐꓴ ꓬꓲ ꓔꓯ ꓟꓽ ꓘꓳ ꓣꓴ꓿ ꓪ ꓔꓲ ꓟꓽ ꓙꓳ ꓕꓱ ꓡꓱ ꓗꓷ ꓡꓰꓳ꓿ ꓓ-ꓪꓵ ꓔꓯ ꓝꓸ ꓢꓲ ꓪ ꓔꓲ ꓟꓽ ꓙꓳ꓿ ꓖꓳ ꓡꓱˍ ꓟꓲ ꓓ-ꓪꓵ ꓙꓵꓽ ꓠꓬꓲꓸ ꓕꓲ ꓗꓪ ꓮ ꓕꓯˍ ꓟꓲ ꓠꓬꓲꓸ ꓠꓸ ꓢꓴ ꓙꓳˍ ꓥꓳ꓿ ꓬꓲ ꓗꓴꓷꓼ ꓠꓬ ꓕꓲ ꓞꓲꓼ ꓕꓶꓻ ꓞꓹ ꓥꓳ ꓐꓯˍ ꓕꓯ ꓮ ꓡꓲ ꓕꓲ ꓣꓳ ꓟ ꓗꓷ ꓡꓰ ꓥ꓿ ꓢꓲ ꓒꓽ ꓬꓰ-ꓢꓴ ꓔꓯ ꓐꓯ ꓫꓵꓽ ꓥ꓿ ꓢꓲ ꓒꓽ ꓬꓰ-ꓢꓴ ꓙꓲ-ꓢꓴ ꓠꓬ ꓓ-ꓪꓵ ꓕꓲ ꓪꓳꓼ꓾ ꓬꓴ-ꓔ ꓕꓲ ꓪꓳꓼ ꓗꓪ ꓐꓰ ꓦꓵꓻ ꓡ ꓫꓵꓽ ꓥ꓿ ꓓ-ꓪꓵ ꓞꓲꓼ ꓤ ꓡꓯꓹ ꓤ ꓕꓱ ꓡꓱ ꓐꓯ ꓔ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓬꓲ ꓗꓴꓷꓼ ꓠꓬ ꓟꓽ ꓡꓳꓹ ꓬꓰ ꓕꓱ ꓡꓱ ꓐꓯˍ ꓥ ꓥ꓿ ꓬꓲ-ꓢ-ꓬ 9 ꓕꓱ 6 ꓝꓲꓸ ꓗꓪ ꓠꓬ ꓕꓱ ꓡꓱ ꓐꓯˍ꓿ ꓮ ꓡꓲꓳ ꓐꓯ ꓠꓬ ꓥꓪ ꓠꓴꓽ ꓐꓱ ꓶ ꓜꓽ ꓕꓲ ꓣꓳ ꓦꓵꓻ ꓔꓺꓳ꓿ ꓥꓪ ꓠꓴꓽ ꓔꓯ ꓮ ꓐꓲ ꓕꓲ ꓣꓳ ꓖꓶ ꓡꓺꓳ꓿ ꓬꓲ ꓠꓬ ꓥꓪ ꓠꓴꓽ ꓔꓯ ꓙꓵꓽ ꓢꓴ ꓥꓳ꓿ ꓬꓲ ꓔꓯ ꓠꓬ ꓓꓵꓽ ꓙꓽ ꓟꓶ ꓓꓴ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓐꓰ ꓟꓬꓱ ꓖꓶˍ ꓥꓳ꓿ ꓔꓯ ꓬꓰ-ꓢꓴ ꓙꓲ-ꓢꓴ ꓔꓯ ꓐꓯ ꓔꓬ ꓫꓵꓽ ꓥ ꓥ꓿ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓠꓬ ꓪ ꓔꓲ ꓣꓱꓽ ꓠꓹ ꓟ꓾ ꓬꓲ ꓑ ꓫꓬꓼ ꓔꓯ ꓙꓵꓽ ꓠꓹ ꓟ꓾ ꓬꓲ ꓗꓴꓷꓼ ꓕꓶꓻ ꓡꓰ ꓝꓲ ꓠꓹ ꓟ꓾ ꓪꓴ-ꓢ ꓡꓰ ꓙ ꓟꓳ ꓔ ꓟ ꓗꓴꓷꓼ ꓕꓶꓻ ꓡꓰ ꓝꓲ ꓠꓹ ꓟ ꓡꓺꓳ ꓫꓵꓽ ꓕꓲ ꓣꓳ ꓥꓳ꓿ ꓖꓳ ꓡꓱ ꓟꓲ ꓬꓲ ꓑ ꓫꓬꓼ ꓐꓴ ꓬꓲ ꓔꓯ ꓟꓽ ꓘꓳ ꓣꓴ ꓠꓬꓲ꓿ ꓬꓳ-ꓦ ꓕꓳ ꓶ 1 ꓕꓱ ꓗꓪ ꓕꓱ ꓡꓱ ꓐꓯ ꓔ꓿ ꓬꓲ ꓕꓲ ꓫꓵꓽ ꓟ ꓡ ꓞꓳ ꓬꓲ ꓔꓯ ꓟꓽ ꓘꓳ ꓣꓴ꓿ ꓠꓬꓲꓸ ꓠꓬꓲ ꓣꓳ ꓐꓴ ꓮ ꓡꓲ ꓬꓰ ꓟꓽ ꓘꓳ ꓣꓴˍ ꓟ ꓢꓷꓸ ꓡꓰ ꓓꓴ ꓬꓰ-ꓢꓴ ꓦꓵꓻ ꓡ ꓕꓯ ꓬꓲ ꓔ ꓖꓴ ꓟꓽ ꓙꓳ꓿ ꓦꓲ ꓗꓪˍ ꓟꓲ ꓟꓽ ꓗꓪ ꓬꓲ ꓔ꓿ ꓙꓱꓽ ꓤ ꓦꓲ ꓗꓪ ꓦꓵꓻ ꓔ ꓙꓳ꓿ ꓡ ꓞꓳ ꓡꓰ ꓬꓲ ꓔꓯ ꓟꓽ ꓘꓳ ꓣꓴˍ ꓟ ꓬꓲ ꓢꓷꓸ ꓡꓰ ꓓꓴ ꓥ꓿ ꓬꓲ ꓑ ꓫꓬꓼ ꓐꓴ ꓡꓰ ꓬꓲ ꓔꓯ ꓟꓽ ꓘꓳ ꓣꓴˍ ꓟ ꓢꓷꓸ ꓡꓰ ꓓꓴ ꓥ꓿ ꓖꓳ ꓟ ꓡꓰ ꓟꓽ ꓞꓲ ꓟꓸ ꓟꓲ ꓢꓷꓸ ꓢꓴ ꓐꓴ ꓟꓸ ꓒ ꓕꓲ ꓐꓴ ꓟ ꓩꓴ-ꓡꓲ ꓪ ꓔꓲ ꓔꓯ ꓪꓽ ꓢꓲ ꓠꓬꓲ ꓬꓰ-ꓢꓴ ꓔꓯ ꓢꓰꓼ ꓠꓹ ꓟ ꓚꓴꓽ ꓬꓲ ꓓꓶꓽˍ ꓥ꓿ ꓕꓱ ꓟ ꓟꓲ ꓬꓰ-ꓢꓴ ꓔꓯ ꓟꓽ ꓘꓳ ꓣꓴˍ ꓟ ꓬꓲ ꓢꓷꓸ ꓡꓰ ꓓꓴ ꓥ꓿ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓗꓪ ꓕꓯꓼ ꓗꓷ ꓟ ꓕꓱ ꓟ ꓟꓲ ꓬꓴ-ꓔ ꓡ ꓞꓳ ꓐꓴ ꓑꓶꓸ ꓓꓴ ꓥ꓿ ꓒꓲ-ꓡ ꓡꓰ ꓐꓯˍ ꓟ ꓠꓬ ꓩꓴ ꓗꓷ ꓕꓱ ꓡꓱ ꓐꓯ ꓫꓵꓽ ꓥ ꓥ꓿ ꓬꓲ ꓔꓯ ꓝꓴꓲ ꓧꓪ ꓟꓽ ꓟꓶ꓾ ꓬꓲ ꓝꓴꓲ ꓟꓽ ꓙꓳ꓿ ꓮ ꓕꓯ ꓬꓲ ꓦꓲ ꓢꓲ ꓒꓲ-ꓡ ꓦꓲ ꓢꓲ ꓟ ꓟꓲ ꓕꓱ ꓡꓱ ꓐꓯˍ ꓥ꓿ ꓕꓱ ꓕꓲ ꓣꓳ ꓔꓯ ꓠꓴ ꓮ ꓡꓲ ꓬꓰ ꓠꓬ ꓜ ꓟꓳ꓿ ꓕꓱ ꓕꓲ ꓣꓳ ꓠꓬ ꓙꓲ ꓫꓬ ꓢꓴ ꓥ ꓕꓱ ꓡꓱ ꓐꓯˍ ꓫꓵꓽ꓿ ꓩꓴ ꓗꓷ ꓠꓲꓹ ꓫꓵˍ ꓟꓲ ꓬꓴ-ꓔ ꓡ ꓞꓳ ꓐꓴ ꓡꓰ ꓟꓽ ꓓ ꓟꓽ ꓢ ꓓꓰꓽˍ ꓟ ꓑꓶꓸ ꓓꓴ ꓬꓰ-ꓢꓴ ꓔꓯ ꓢꓰꓼ ꓗꓷꓳ꓿ ꓢꓰꓼ ꓗꓷ ꓗꓸ ꓠꓯꓸ ꓫꓵꓻ ꓢꓲ ꓢꓯꓸ ꓡ ꓟꓲ ꓟꓯꓼ ꓒ ꓐꓴ ꓡꓰ ꓐꓯ ꓠꓬ ꓫꓵꓻ ꓢꓲ ꓢꓯꓸ ꓡꓳ ꓕꓱ ꓡꓱ ꓐꓯˍ ꓥ꓿ ꓬꓰ-ꓢꓴ ꓠꓬ ꓢꓯꓸ ꓖꓬꓳ꓿ ꓕꓱ ꓡꓱ ꓐꓯ ꓕꓯ ꓬꓴ-ꓔ ꓡ ꓞꓳ ꓐꓴ ꓐꓯˍ ꓟ ꓠꓬ ꓓꓳꓽ ꓕꓱ ꓟ ꓠꓴ ꓪꓽ ꓕꓽ ꓚ ꓥ꓿ ꓢꓴ ꓔꓯ ꓕꓽ ꓢꓷꓸ ꓝꓲ ꓐꓯ ꓢꓲ ꓠꓬꓲ ꓘꓶꓽ ꓞꓳ ꓒꓴ ꓬꓲ ꓪꓽ ꓔꓯ ꓮ ꓟꓬꓸ ꓖꓶ ꓗꓷꓳ꓿ ꓘꓴꓽ ꓔꓯꓹ ꓙꓰꓳ ꓕꓱ ꓡꓱ ꓐꓯˍ ꓫꓵꓽ꓿ ꓮꓸ ꓛꓳ ꓒꓯꓹ ꓐꓴ ꓡꓰ ꓘꓴꓽ ꓔꓯꓹ ꓙꓰꓳ꓿ ꓚꓵ ꓚꓵ ꓐꓯ ꓠꓬ ꓬꓰ-ꓢꓴ ꓢꓯꓸ ꓡ ꓫꓵꓽ꓿ ꓢꓯꓸ ꓡ ꓟ ꓢꓲ ꓒꓽ ꓔꓯˍ ꓟꓲ ꓬꓲ ꓪꓽ ꓟꓽ ꓘꓳ ꓣꓴ꓿ ꓕꓱ ꓡꓱ ꓗꓹ ꓥ ꓥ꓿ 7 ꓝꓲꓸ ꓗꓪ ꓕꓱ ꓡꓱ ꓐꓯˍ ꓥ꓿ ꓬꓲ-ꓢ-ꓬ 9 ꓕꓱ 7 ꓝꓲꓸ ꓗꓪ ꓠꓬ ꓬꓲ ꓙꓵꓽ ꓪ ꓠꓬ ꓬꓲ ꓑꓶꓸ ꓟꓽ ꓞꓷꓹ ꓗꓷ ꓪꓴꓽ ꓡ ꓥꓳ꓿ ꓬꓲ ꓗꓴꓷꓼ ꓠꓬ ꓢꓲ ꓡꓲ ꓟ ꓙꓳˍ ꓥꓳ꓿ ꓬꓲ ꓠꓬ ꓓ-ꓪꓵ ꓔꓯ ꓝꓸ ꓢꓲ ꓪ ꓔꓲ ꓣꓱꓽˍ ꓥꓳ꓿ ꓬꓲ ꓗꓴꓷꓼ ꓠꓬ ꓕꓶꓻ ꓡꓰ ꓢꓲ ꓔꓱꓹ ꓜꓳꓽˍ ꓟ ꓐꓰ ꓙꓲ ꓫꓬꓹ ꓟ ꓡꓰ ꓕꓲ ꓞꓲꓼ ꓕꓲ ꓑ ꓙꓲˍ ꓥꓳ꓿ ꓟꓳꓻ ꓡꓳꓹ ꓬꓰ ꓟ ꓢꓲ ꓒꓽ ꓬꓲ ꓧꓳꓽ ꓧꓪꓽ ꓡꓰ ꓮ ꓡꓲ ꓥ ꓟꓲ ꓒꓬꓱꓼ ꓡ ꓝꓲˍ ꓥꓳ ꓔꓯ ꓙꓲ-ꓢꓴ ꓗꓴꓷꓼ ꓠꓬ ꓕꓲ ꓞꓲꓼ ꓕꓶˍ ꓟ ꓪꓴꓽ ꓡ ꓟ ꓗꓴꓷꓼ ꓢꓲ ꓡꓲ ꓟ ꓗꓴꓷꓼ ꓕꓲ ꓟ ꓥ ꓪ ꓫꓵꓽ ꓬꓲ ꓑ ꓫꓬꓼ ꓐꓴ ꓔꓯ ꓟꓽ ꓘꓳ ꓣꓴ꓿ ꓠꓬꓲꓸ ꓠꓬꓲ ꓣꓳ ꓐꓴ ꓔꓴ ꓗꓪ ꓜꓲꓼ ꓔꓬ ꓢꓴ ꓠꓬ ꓘꓳ ꓣꓴ ꓟꓶ ꓢꓴ ꓥꓳ꓿ ꓢꓲ ꓒꓽ ꓔꓯ ꓘꓳ ꓣꓴ ꓗꓷ ꓠꓬꓲ ꓣꓳ ꓠꓬ ꓬꓲ ꓗꓴꓷꓼ ꓗꓪ ꓟ ꓑ ꓫꓬꓼ ꓥ ꓡꓳ꓿ ꓖꓳ ꓡꓱ ꓠꓬꓲ ꓙꓲ-ꓢꓴ ꓡꓰ ꓬꓲ ꓗꓴꓷꓼ ꓔꓯ ꓙꓲꓽˍ ꓟ ꓕꓱ ꓟ ꓠꓬ ꓠꓬꓲꓸ ꓠꓬꓲ ꓘꓴ ꓜꓲ ꓞꓳ ꓔꓯ ꓙꓲꓽ ꓔꓬ ꓟ ꓥꓳ꓿ ꓬꓲ-ꓢ-ꓬ ꓕꓳ ꓶ 11 ꓕꓱ 1 ꓝꓲꓸ ꓐꓰ 9 ꓝꓲꓸ ꓗꓪˍ ꓟꓲ ꓙꓲ-ꓢꓴ ꓬꓲ ꓗꓴꓷꓼ ꓔꓯ ꓟꓳꓸ ꓐꓯ ꓔ ꓟ ꓙꓳˍ ꓥ ꓥ꓿ ꓙꓲ-ꓢꓴ ꓡꓰ ꓔꓶˍ ꓟ ꓗꓴꓷꓼ ꓖꓳ ꓕꓯ ꓬꓲ ꓦꓵꓻ ꓡ ꓕꓯ ꓔꓶ ꓡ ꓠ ꓗꓹ ꓟ ꓗꓴꓷꓼ ꓠꓬ ꓡꓱ ꓫꓵꓽ ꓗꓴꓷꓼ ꓥ ꓐꓯˍ ꓕꓯ 1 ꓝꓲꓸ ꓗꓪ ꓐꓰ 9 ꓝꓲꓸ ꓗꓪ ꓛꓲ ꓵˍ ꓥꓳ ꓥ꓿ ꓢꓲ ꓪꓴꓸ ꓓꓴꓽ ꓗꓪ ꓐꓰ ꓬꓲ ꓡꓯꓼ ꓗꓸ ꓣꓱꓻ ꓡ ꓢꓲ ꓬꓲ ꓢꓶꓽ ꓓꓱꓼ ꓡ ꓟ ꓡꓰ ꓐꓰ ꓬꓲ ꓫꓵꓻ ꓬꓲ ꓞꓲꓼ ꓤ ꓡꓯꓹ ꓤ ꓗꓪ ꓐꓰ ꓪ ꓔꓲ ꓕꓲ ꓣꓳ ꓓꓳ ꓡ ꓥꓳ꓿ ꓕꓱ ꓟ ꓠꓬ ꓬꓰ-ꓢꓴ ꓔꓯ ꓐꓯˍ ꓥ ꓥ꓿ ꓬꓲ ꓧꓳꓽ ꓧꓪꓽ ꓬꓲ ꓦ ꓠꓬ ꓬꓲ ꓕꓯꓽ ꓢꓲ ꓗꓪ ꓥꓳꓽ ꓡ ꓡꓳ꓿ ꓦ ꓕꓱ ꓟ ꓠꓬ ꓢꓷꓸ ꓠꓲꓹ ꓐꓰ ꓙꓽ ꓜꓲꓼ ꓠꓲꓹ ꓦ ꓚꓴꓽ ꓬꓲꓹ ꓖꓶ ꓢꓴ ꓐꓰ ꓪꓽ ꓠꓬꓲˍ ꓟ ꓦ ꓬꓲ ꓧꓳꓽ ꓧꓪꓽ ꓔꓯ ꓢꓷꓸˍ ꓟ ꓐꓰ ꓙꓳ ꓒꓵꓽˍ ꓟ ꓦ ꓥ ꓡꓳ꓿ ꓖꓳ ꓡꓱ ꓢꓲ ꓬꓲ ꓠꓽ ꓬꓲ ꓧꓳꓽ ꓧꓪꓽ ꓔꓯ ꓙꓳ ꓒꓵꓽˍ ꓟ ꓔꓯ ꓗꓹ ꓛꓲ ꓓꓴ ꓬꓰˍ ꓡꓳ꓿ ꓬꓲ ꓠꓬ ꓕꓯꓽ ꓢꓲ ꓕꓲ ꓔꓱꓹ ꓗꓪ ꓟꓬ ꓢꓶꓽ ꓡꓳꓸ ꓟꓳˍ ꓟ ꓐꓰ ꓑ ꓙꓽˍ ꓟ ꓔꓯ ꓛꓳ ꓢꓲ ꓐꓯ ꓟꓴ ꓟꓽ ꓘꓶꓽ꓿ ꓬꓲ ꓠꓽ ꓔꓱꓹˍ ꓟ ꓡꓰ ꓞꓳ ꓫꓵꓽ ꓐꓴ ꓞꓳ ꓫꓸ ꓔꓯ ꓐꓯ ꓟꓴ ꓫꓬꓹ ꓖꓶˍ ꓥꓳ꓿ ꓜꓳꓽˍ ꓟ ꓡꓰ ꓠꓲꓹ ꓠꓴꓽ ꓢꓴ ꓓꓰꓽ ꓟꓴ ꓫꓬꓹ ꓖꓶˍ ꓥꓳ꓿ ꓬꓲ ꓕꓱ ꓪꓽ ꓡꓰ ꓟꓲ ꓠꓯ ꓡ ꓞꓳ ꓔꓯ ꓟꓸ ꓙꓽˍ ꓥꓳ꓿ ꓬꓲ ꓕꓱ ꓘꓶꓽ ꓡꓰ ꓡ ꓞꓳ ꓞꓳ ꓥꓶ ꓐꓴ ꓔꓯ ꓢꓰꓼˍ ꓥꓳ꓿ ꓙꓲ ꓫꓬꓹ ꓟ ꓬꓲ ꓙꓽ ꓧꓷꓹ ꓧꓷꓹ ꓢꓲ ꓦ ꓡꓱ ꓐꓳˍ ꓟ ꓠꓬ ꓬꓲ ꓖꓪꓽ ꓓꓴ ꓬꓰˍ ꓥꓳ꓿ ꓕꓱ ꓟ ꓠꓬ ꓢꓲ ꓒꓽ ꓬꓰ-ꓢꓴ ꓔꓯ ꓐꓯˍ ꓥ ꓥ꓿ ꓢꓲ ꓒꓽ ꓬꓰ-ꓢꓴ ꓠꓬ ꓡ ꓞꓳ ꓒꓬꓱꓽ ꓔꓯ ꓔꓱꓹ ꓢꓲ ꓐꓯ ꓟꓴ ꓞꓷꓹ ꓢꓴ ꓟꓽ ꓥ꓿ ꓕꓱ ꓡꓱ ꓐꓯˍ ꓥ ꓥ꓿ ꓬꓲ ꓗꓴꓷꓼ ꓠꓬ ꓔꓱꓹˍ ꓟ ꓥꓳ꓿ ꓠꓬꓲꓸ ꓜꓲ ꓢꓴ ꓔꓯ ꓟꓽ ꓔꓱꓹˍ ꓟ ꓬꓰ ꓢꓴ ꓔꓯ ꓬꓲ ꓡꓰ ꓐꓯ ꓟꓴ ꓫꓬꓹ ꓥꓳ꓿ ꓟꓸ ꓙꓽˍ ꓥꓳ꓿ ꓕꓱ ꓡꓱ ꓐꓯ ꓫꓵꓽ ꓥꓳ ꓥ꓿ 6 ꓝꓲꓸ ꓗꓪ ꓚꓳꓸ ꓠꓬ ꓕꓱ ꓡꓱ ꓐꓯˍ ꓥ꓿ ꓪꓲ ꓕꓴ ꓠꓬ ꓮ ꓣꓳ ꓤ ꓐꓰ ꓕꓲ ꓪꓺꓼ ꓔꓬ ꓥꓳ꓿ ꓡꓽ ꓪꓴꓸ ꓓꓴꓽ ꓠꓬ ꓮꓸ ꓛꓲ ꓤ ꓐꓰ ꓕꓲ ꓪꓺꓼ ꓬꓲꓼ ꓔ ꓥꓳ꓿ ꓮꓸ ꓠꓬꓲꓽ ꓤ ꓐꓰ ꓡꓽ ꓢꓯꓹ ꓤ ꓕꓲ ꓪꓺꓼ ꓖꓽ ꓙꓽˍ ꓥꓳ꓿ ꓤ ꓠꓱ ꓤ ꓕꓲ ꓣꓳ ꓡꓰ ꓬꓲ ꓪꓽ ꓔꓯ ꓧꓳꓽˍ ꓥꓳ꓿ ꓮꓸ ꓠꓬꓲꓽ ꓐꓰ ꓪꓳꓻ ꓒ ꓕꓲ ꓪꓺꓼ ꓜꓽˍ ꓥꓳ꓿ ꓮꓸ ꓠꓬꓲꓽ ꓤˍ ꓐꓰ ꓪꓳꓻ ꓒ ꓤˍ ꓟꓲ ꓕꓲ ꓪꓺꓼ ꓬꓲꓼ ꓔ ꓥꓳ꓿ ꓡꓽ ꓢꓯꓹ ꓠꓬ ꓮꓸ ꓠꓬꓲꓽ ꓐꓰ ꓫꓵꓸ ꓖꓽ ꓙꓽˍ ꓥꓳ꓿ ꓮꓽ ꓚꓵꓸ ꓛꓲ ꓢꓴ ꓠꓬ ꓩꓴ ꓐꓬꓱ ꓬꓲ ꓘꓴ ꓘꓶꓽ ꓮ ꓥ ꓬꓲ ꓘꓴ ꓘꓶꓽ ꓗꓪ ꓗꓽ ꓠꓬꓲˍ ꓥꓳ꓿ ꓤ ꓠꓱ ꓤ ꓐꓴ ꓠꓬ ꓓꓳꓼ ꓩꓴ ꓔꓯ ꓫꓱꓹˍ ꓟꓲ ꓮ ꓡꓲ ꓟꓽ ꓗꓷ ꓡꓰ꓿ ꓕꓱ ꓡꓱ ꓫꓵꓽ ꓗꓴꓷꓼ ꓕꓲ ꓟ ꓛꓴꓽ ꓙꓳ ꓡꓯꓽ ꓘꓳˍ ꓟ ꓟꓽ ꓙꓳ꓿ ꓩꓴ ꓐꓰ ꓞꓳ ꓤ ꓕꓲ ꓪꓺꓼ ꓔꓬ ꓡꓽ ꓢꓯꓹ ꓐꓰ ꓙꓱꓽ ꓤ ꓕꓲ ꓪꓺꓼ ꓔꓬ ꓧꓳꓹ ꓡꓯꓽ ꓘꓳ ꓪꓽ ꓡꓯꓽ ꓘꓳ ꓕꓱ ꓡꓱ ꓗꓹ ꓟ ꓗꓴꓷꓼ ꓔꓶ ꓠꓹ ꓟ ꓙꓲ-ꓢꓴ ꓡ ꓗꓷˍ ꓟꓲ ꓬꓲ ꓑ ꓫꓬꓼ ꓐꓴ ꓬꓲ ꓔꓯ ꓟꓽ ꓘꓳ ꓣꓴ ꓣꓳ꓿ ꓬꓲ ꓔꓯ ꓟꓽ ꓘꓳ ꓣꓴ ꓟ ꓑꓶꓸ ꓓꓴ ꓬꓲ ꓗꓴꓷꓼ ꓕꓱ ꓟ ꓠꓬ ꓠꓬꓲꓸ ꓠꓬꓲ ꓘꓴ ꓜꓲ ꓞꓳ ꓒꓬꓱꓼ ꓡꓳ꓿ ꓬꓰ-ꓢꓴ ꓡ ꓕꓯ ꓟꓴꓽ ꓗꓪ ꓗꓴꓷꓼ ꓠꓶꓽ ꓡꓺꓳ ꓕꓱ ꓡꓱ ꓟꓸ ꓟꓲ ꓚ ꓥ ꓥ꓿ ꓝꓮꓲ ꓬꓰ-ꓢꓴ ꓡꓰ ꓐꓯˍ ꓠꓬ ꓟꓴꓽ ꓗꓪ ꓗꓴꓷꓼ ꓕꓱ ꓟ ꓠꓬ ꓠꓴ ꓪꓽ ꓗꓳ ꓡꓳ ꓗꓪ ꓥ ꓕꓱ ꓡꓱ ꓐꓯˍ ꓫꓵ꓿ ꓖꓳ ꓡꓱ ꓠꓬꓲ ꓠꓬꓲꓸ ꓠꓬꓲ ꓣꓳ ꓗꓳ ꓡꓳ ꓗꓪ ꓙꓳˍ ꓟ ꓪꓴ-ꓢ ꓬꓲ ꓗꓴꓷꓼ ꓠꓬ ꓘꓴ ꓜꓲ ꓞꓳ ꓗꓷ ꓡꓰꓳ꓿ ꓘꓴ ꓜꓲ ꓞꓳ ꓗꓪ ꓔꓬ ꓢꓴ ꓕꓲ ꓣꓳ ꓡꓰ ꓕꓲ ꓣꓳ ꓠꓬ ꓬꓰ-ꓢꓴ ꓡꓰ ꓙꓲˍ ꓟ ꓠꓯꓸꓼ ꓗꓪ ꓔꓬ ꓢꓴ ꓥ ꓡꓳ꓿ ꓕꓱ ꓗꓪ ꓑ ꓡꓽ ꓡꓰ ꓟꓷꓽ ꓠꓷꓹ ꓝꓸ ꓘꓶꓽ ꓕꓲ ꓘꓶꓽ ꓙꓳˍ ꓥ ꓥ꓿ ꓑ ꓫꓬꓼ ꓵ ꓕꓳ ꓶ 24 ꓕꓱ 17 ꓝꓲꓸ ꓗꓪ ꓐꓯˍ ꓕꓯ ꓬꓲ-ꓢꓷ-ꓡꓰ ꓗꓪ ꓐꓰ ꓙꓲꓽ ꓓ ꓕꓲ ꓕꓷꓹ ꓔꓴ ꓡ ꓥꓳ꓿ ꓑ ꓡꓽ ꓕꓱ ꓕꓲ ꓣꓳ ꓠꓬ ꓬꓲ-ꓢꓷ-ꓡꓰ ꓔꓯ ꓙꓱꓽ ꓠꓹ ꓟ ꓢꓯꓼ ꓕꓵꓼ ꓢꓴ ꓥ ꓥ꓿ ꓖꓳ ꓡꓱˍ ꓟꓲ ꓪꓴ-ꓢ ꓡꓰ ꓟꓽ ꓙꓱꓽ ꓝꓲ꓿ ꓬꓲ ꓟꓷꓽ ꓬꓲ ꓠꓲꓹ ꓟ ꓗꓪ ꓙꓱꓽˍ ꓟꓲ ꓬꓲ ꓟꓷꓽ ꓠꓷꓹ ꓗꓪ ꓐꓰ ꓶꓼ ꓤ ꓫꓱꓹ ꓤ ꓖꓶˍ ꓟ ꓘꓶꓽ ꓓꓳ ꓡ ꓠꓬꓲ ꓬꓲ ꓟꓶꓽ ꓗꓪ ꓠꓬ ꓬꓲ ꓡꓰ ꓟꓷꓽ ꓠꓷꓹ ꓝꓸ ꓗꓷ ꓔꓬꓳ꓿ ꓬꓲ-ꓢꓷ-ꓡꓰ ꓗꓪ ꓐꓰ ꓙꓲꓽ ꓓ ꓕꓲ ꓕꓷꓹ ꓔꓴ ꓡ ꓥ ꓓꓴ꓿ ꓕꓱ ꓟ ꓠꓬ ꓪ ꓔꓲ ꓓꓳ ꓡ ꓥ ꓕꓱ ꓡꓱ ꓐꓯˍ ꓟ ꓥꓳ ꓥ꓿ ꓟꓳꓻ ꓪ ꓐꓶ ꓔꓯ ꓧꓪꓸ ꓡꓰˍ ꓟ ꓪ ꓔꓲ ꓓꓳ ꓡ ꓥꓳ꓿ ꓛꓴꓽ ꓙꓳ ꓢꓴ ꓔꓯ ꓧꓪꓸ ꓡꓰˍ ꓟ ꓪ ꓔꓲ ꓕꓲ ꓣꓳ ꓓꓳ ꓡ ꓥꓳ꓿ ꓪ ꓠꓬ ꓬꓰ-ꓢꓴ ꓠꓬ ꓪ ꓔꓲ ꓥ ꓐꓷˍ ꓠꓬ ꓬꓲ ꓑ ꓫꓬꓼ ꓐꓴ ꓠꓬ ꓬꓲ ꓗꓴꓷꓼ ꓗꓪ ꓟ ꓑ ꓫꓬꓼ ꓥꓳ ꓥ꓿ ꓠꓬꓲꓸ ꓠꓬꓲ ꓣꓳ ꓐꓴ ꓠꓬ ꓬꓲ ꓗꓴꓷꓼ ꓗꓪ ꓟ ꓑ ꓫꓬꓼ ꓥꓳ꓿ ꓢ ꓘꓶꓽ ꓕꓲ ꓘꓶꓽ ꓬꓰ-ꓢꓴ ꓦꓲ ꓡ ꓟ ꓬꓲ ꓔꓶ ꓙꓱꓽ ꓢ ꓟ ꓕꓲ ꓟ ꓠꓬ ꓡꓳꓸ ꓙ ꓠꓹ ꓟ ꓥ ꓡꓳ꓿ ꓬꓲ ꓑ ꓫꓬꓼ ꓔꓯ ꓡꓳꓸ ꓙ ꓠꓹ ꓟ ꓡꓴꓽ ꓘꓹ ꓕꓳ ꓶ 2 ꓕꓱ 1 ꓝꓲꓸ ꓗꓪ ꓐꓰ 7 ꓝꓲꓸ ꓗꓪ ꓬꓰ-ꓢꓴ ꓦꓵꓻ ꓡ ꓕꓯ ꓮꓽ ꓟ ꓔꓯ ꓧꓶꓸ ꓕꓯ ꓟꓳꓸ ꓖꓶ꓿ ꓢꓴ ꓕꓯ ꓖꓶ ꓵ ꓗꓷ ꓥ꓿ ꓮ ꓣꓳ ꓡꓳꓸ ꓢꓴ ꓔꓯ ꓧꓶꓸ ꓕꓯ ꓟꓳꓸ ꓖꓶ꓿ ꓮ ꓣꓳ ꓡꓳꓸ ꓢꓴ ꓧꓶꓸ ꓕꓯ ꓬꓰ-ꓢꓴ ꓦꓵꓻ ꓡ ꓟ ꓓꓳꓽ ꓑ ꓙꓽ ꓢꓲ ꓠꓬꓲ ꓮ ꓣꓳ ꓡꓳꓸ ꓢꓴ ꓐꓴ ꓧꓶꓸ ꓕꓯ ꓬꓰ-ꓢꓴ ꓦꓵꓻ ꓖꓴ ꓗꓪ ꓙꓰ ꓢꓲ ꓬꓰ-ꓢꓴ ꓔꓯ ꓡꓳꓸ ꓟꓳꓻ ꓡꓳ꓿ ꓬꓰ-ꓢꓴ ꓔꓯ ꓪꓴꓸ ꓓꓵ ꓕꓵꓼˍ ꓡꓳ꓿ ꓡꓴꓽ ꓘꓹ ꓕꓳ ꓶ 2 ꓕꓱ 8 ꓝꓲꓸ ꓗꓪ ꓐꓰ 20 ꓝꓲꓸ ꓗꓪ ꓠꓬ ꓮ ꓣꓳ ꓡꓳꓸ ꓒ ꓐꓴ ꓬꓰ-ꓢꓴ ꓔꓯ ꓪꓴꓸ ꓓꓵ ꓕꓵꓼˍ ꓟ ꓐꓯ ꓔ ꓡꓳ꓿ ꓖꓳ ꓡꓱ ꓠꓬ ꓬꓰ-ꓢꓴ ꓠꓬ ꓮ ꓣꓳ ꓡꓳꓸ ꓒ ꓥ ꓡꓳ꓿ ꓠꓬꓲꓸ ꓠꓬꓲ ꓣꓳ ꓐꓴ ꓠꓬ ꓮꓸ ꓫꓵ ꓥ ꓡ꓿ ꓮ ꓣꓳ ꓬꓲ ꓫꓵꓸ ꓟꓲ ꓗꓪ ꓟ ꓮ ꓣꓳ ꓥ ꓡꓳ ꓕꓱ ꓡꓱ ꓐꓯ ꓔ ꓥ꓿ ꓟꓴꓽ ꓖꓪ ꓕꓲ ꓦꓬ ꓕꓱ ꓗꓪ ꓕꓱ ꓡꓱ ꓐꓯˍ ꓥꓳ ꓥ꓿ ꓣꓳ ꓠꓬ ꓬꓲ ꓫꓵꓸ ꓟꓲ ꓗꓪ ꓟ ꓮ ꓣꓳ ꓥ ꓡꓳ꓿ ꓬꓲ ꓧꓪꓽ ꓧꓪꓽ ꓠꓬ ꓣꓳ ꓔꓯ ꓡꓳꓸ ꓙ ꓢꓴ ꓥ ꓡꓳ꓿ ꓟꓴꓽ ꓖꓪ ꓕꓳ ꓶ 23 ꓕꓱ ꓗꓪˍ ꓟꓲ ꓣꓳ ꓠꓬ ꓪꓴ-ꓢ ꓬꓲ ꓮ ꓣꓳ ꓥ ꓕꓱ ꓡꓱ ꓐꓯ ꓔ ꓥ꓿ ꓫꓬꓹ ꓟ ꓶꓻ ꓥꓳꓽ ꓡꓳ ꓘꓳꓼ ꓗꓪ ꓗꓳꓸ ꓙꓰˍ ꓟꓲ ꓫꓬꓹ ꓟ ꓔꓯ ꓟꓽ ꓙꓳ ꓙꓳ ꓥ꓾ ꓛꓴꓽ ꓙꓳ ꓢꓴ ꓔꓯ ꓟꓽ ꓙꓳ꓿ ꓮ ꓡꓲ ꓐꓯ ꓠꓬ ꓮ ꓟ ꓡꓰ ꓡꓳꓸ ꓙ ꓔꓬ꓿ ꓬꓲ ꓧꓳꓽ ꓧꓪꓽ ꓡꓰ ꓪꓴ-ꓢ ꓡꓰ ꓣꓳ ꓔꓯ ꓡꓳꓸ ꓙ ꓔꓬ꓿ ꓬꓰ-ꓢꓴ ꓟꓲ ꓠꓯ ꓗꓪ ꓦꓵꓻ ꓡ ꓟ ꓟꓲ ꓣꓳ ꓔꓯ ꓡꓳꓸ ꓙ ꓠꓹ ꓟ꓾ ꓬꓲ ꓑ ꓫꓬꓼ ꓔꓯ ꓡꓳꓸ ꓙ ꓠꓹ ꓟ ꓦꓵꓻ ꓡ ꓟ ꓥ ꓡꓳ꓿ ꓣꓳ ꓠꓬ ꓬꓲ ꓮ ꓣꓳ ꓥ ꓐꓷˍ ꓠꓬ ꓣꓳ ꓬꓲ ꓔꓯ ꓙꓲ ꓢꓲ ꓘꓴꓻ ꓣꓴ ꓐꓷˍ ꓠꓬ ꓣꓳ ꓔꓯ ꓬꓲ ꓡꓰ ꓡꓳꓸ ꓙ ꓔꓬ꓿ ꓟꓳꓼ ꓡꓳꓸˍ ꓟꓲ ꓡꓳꓸ ꓙ ꓔꓬ꓾ ꓢ ꓘꓪˍ ꓟꓲ ꓡꓳꓸ ꓙ ꓔꓬ꓿ ꓣꓳ ꓚꓲ ꓛꓬ ꓠꓬ ꓣꓳ ꓤ ꓠꓱ ꓐꓴ ꓔꓯ ꓣꓳ ꓕꓱ ꓡꓱ ꓡꓳꓸ ꓙ ꓟꓽ ꓐ ꓡ꓿ ꓖꓳ ꓡꓱ ꓟꓲ ꓪꓴ-ꓢ ꓠꓬ ꓬꓲ ꓤ ꓠꓱ ꓐꓴ ꓔꓯ ꓮ ꓕꓯˍ ꓟꓲ ꓡꓳꓸ ꓙ ꓔꓬ꓿ ꓟꓳꓼ ꓡꓳꓸ ꓢ ꓘꓪ ꓬꓲ ꓙꓵꓻ ꓟꓽ ꓐꓯ ꓥ꓿ ꓮ ꓕꓯˍ ꓟꓲ ꓣꓳ ꓐꓰ ꓕꓲ ꓪꓺꓼ ꓔꓬ ꓢꓲ ꓡꓳꓸ ꓙ ꓔꓬ ꓥ꓿ ꓣꓳ ꓮ ꓡꓲ ꓗꓪ ꓙꓰˍ ꓟꓲ ꓙꓳ ꓟꓽ ꓛꓲ꓿ ꓪꓴ-ꓢ ꓣꓳ ꓐꓰ ꓔꓬ ꓠꓬ ꓙꓳ ꓟꓽ ꓛꓲ꓿ ꓪꓴ-ꓢ ꓡꓰ ꓣꓳ ꓔꓯ ꓡꓳꓸ ꓙ ꓔꓬ ꓐ ꓠꓬ ꓙꓳ ꓟꓽ ꓛꓲ꓿ ꓢꓲ ꓒꓽ ꓠꓬ ꓣꓳ ꓔꓯ ꓟꓳꓼ ꓡꓳ ꓢ ꓗꓪ ꓕꓯˍ ꓟꓲ ꓡꓳꓸ ꓙ ꓔꓬ ꓡꓳ꓿ ꓬꓳ ꓦ 11 ꓕꓱ 11 ꓝꓲꓸ ꓗꓪ ꓬꓰ-ꓢꓴ ꓡꓰ ꓐꓯ ꓠꓬ ꓥꓪ ꓠꓬ ꓙꓲˍ ꓟ ꓮ ꓣꓳ ꓡꓳꓸ ꓒ ꓥ ꓡꓳ꓿ ꓕꓱ ꓡꓱ ꓐꓯ ꓔ꓿ ꓠꓬꓲꓸ ꓠꓬꓲ ꓣꓳ ꓬꓰ-ꓢꓴ ꓬꓲ ꓮ ꓣꓳ ꓥ ꓐꓷˍ ꓠꓬ ꓣꓳ ꓔꓯ ꓬꓲ ꓡꓰ ꓡꓳꓸ ꓙ ꓔꓬ ꓥ꓿ ꓙꓲ ꓣꓳ ꓓꓴ ꓟꓬ ꓑꓬ ꓓꓴ ꓛꓴꓽ ꓙꓳ ꓢꓴ ꓔꓯ ꓣꓳ ꓙꓳ ꓟꓽ ꓛꓲ꓿ ꓬꓰ-ꓢꓴ ꓣꓳ ꓐꓰ ꓕꓲ ꓪꓺꓼ ꓔꓬ ꓠꓬ ꓣꓳ ꓠꓬ ꓬꓲ ꓐꓰ ꓕꓲ ꓪꓺꓼ ꓧꓪ ꓡꓰˍ ꓥꓳ꓿ ꓡꓲ ꓫꓵꓽ ꓕꓲ ꓫꓵꓽ ꓬꓰ-ꓢꓴ ꓟꓲ ꓠꓯ ꓗꓪ ꓦꓵꓻ ꓡ ꓟ ꓬꓲ ꓔꓶ ꓙꓱꓽ ꓡꓲ ꓫꓵꓽ ꓕꓲ ꓫꓵꓽ ꓠꓬ ꓢꓯꓼ ꓟꓬ ꓖꓶ ꓡ ꓟ ꓥ ꓡꓳ꓿ ꓢꓯꓼ ꓟꓬ ꓔꓯꓹ ꓖꓶ ꓡ ꓟ ꓥ ꓡꓳ꓿ ꓟ-ꓕꓲ 2 ꓕꓱ 6 ꓝꓲꓸ ꓟꓲ ꓘꓶꓻ 5 ꓕꓱ 2 ꓝꓲꓸ ꓗꓪ ꓢꓲ ꓒꓽ ꓬꓰ-ꓢꓴ ꓠꓬ ꓐꓱ-ꓡꓱ-ꓦꓱ ꓗꓪ ꓦꓵꓻ ꓡꓳ꓿ ꓕꓱ ꓡꓱ ꓐꓯ ꓔ꓿ ꓐꓱ-ꓡꓱ-ꓦꓱ ꓕꓱ ꓟ ꓠꓬ ꓓ-ꓪꓵ ꓡꓳ ꓒꓱˍ ꓟꓲ ꓥꓳ꓿ ꓓ-ꓪꓵ ꓔꓬ ꓖꓴ꓾ ꓓ-ꓪꓵ ꓪꓴꓽ ꓡ ꓖꓴ꓾ ꓓ-ꓪꓵ ꓮ ꓣꓳ ꓡꓳꓸ ꓖꓴˍ ꓟꓲ ꓥꓳ꓿ ꓝꓮꓲ ꓠꓬ ꓐꓱ-ꓡꓱ-ꓦꓱ ꓐꓯˍ ꓟ ꓕꓱ ꓟ ꓠꓬ ꓣꓳ ꓥꓳꓽ ꓗꓪ ꓢꓲ ꓐꓱ-ꓡꓱ-ꓦꓱ ꓕꓱ ꓡꓱ ꓐꓯ ꓔꓬ ꓥ꓿ ꓚꓰ ꓥꓳꓽ ꓗꓪ ꓠꓬ ꓐꓯ-ꓡ-ꓦꓯꓸ ꓕꓱ ꓡꓱ ꓐꓯ ꓔꓬ ꓥ꓿ ꓮ ꓕꓯ ꓐꓯ ꓐꓯˍ ꓟ ꓠꓬ ꓦꓲ꓾ ꓡ-ꓦꓯꓸ ꓐꓯ ꓠꓬ ꓑ ꓑ꓾ ꓗꓷ ꓑ ꓑ ꓦꓲ꓿ ꓬꓰ-ꓢꓴ ꓠꓬ ꓑ ꓑ ꓦꓲ ꓗꓪ ꓦꓵꓻ ꓡꓳ꓿ ꓦꓲ ꓘꓴꓽ ꓗꓪ ꓦꓵꓻ ꓡꓳ ꓫꓵꓽ ꓟꓽ ꓥ ꓟꓲ ꓑ ꓑ ꓦꓲ ꓟꓬꓱ ꓔ ꓟ ꓞꓳ ꓘꓹ ꓗꓪ ꓦꓵꓻ ꓡ ꓫꓵꓽ ꓥ ꓥ꓿ ꓖꓳ ꓡꓱ ꓠꓬ ꓑ ꓑ ꓕꓱ ꓟ ꓠꓬ ꓮꓸ ꓫꓵ ꓥ꓿ ꓢ-ꓓꓯ ꓡꓰ ꓬꓰ-ꓢꓴ ꓔꓯ ꓜꓽ ꓠꓬꓲ ꓡ ꓕꓯ ꓬꓰ-ꓢꓴ ꓡꓰ ꓐꓯˍ ꓟ ꓠꓬ ꓡꓽ ꓞꓳ ꓠꓬ ꓑ ꓑ ꓗꓪ ꓐꓰ ꓡꓰ ꓢꓯꓸ ꓔꓬ ꓟ ꓟꓽ ꓥ ꓠꓴ꓿ ꓮꓸ ꓫꓵ ꓗꓪ ꓐꓰ ꓢꓯꓸ ꓔꓬ꓾ ꓪꓴ-ꓢ ꓐꓯ ꓘꓶꓽ ꓗꓪ ꓐꓰ ꓢꓯꓸ ꓔꓬ ꓡꓳ ꓠꓴ꓿ ꓑ ꓑ ꓗꓪ ꓐꓰ ꓢꓯꓸ ꓔꓬ ꓟ ꓠꓬ ꓗꓳ ꓓꓱꓽ ꓕꓱ ꓟ ꓥ ꓫꓵꓽ꓿ ꓪꓴ-ꓢ ꓐꓯ ꓘꓶꓽ ꓗꓪ ꓐꓰ ꓢꓯꓸ ꓔꓬ ꓟ ꓠꓬ ꓦ ꓕꓱ ꓟ ꓥ ꓫꓵꓽ꓿ ꓖꓳ ꓡꓱ ꓠꓬ ꓢꓲ ꓒꓽ ꓬꓰ-ꓢꓴ ꓙꓲ-ꓢꓴ ꓐꓬꓱꓼ ꓡꓱꓸ ꓦꓱꓽ ꓑ ꓑ ꓦꓲ ꓗꓪ ꓦꓱ ꓡ ꓟ ꓠꓬ ꓑ ꓑ ꓜꓽ ꓢꓲ ꓫꓵꓻ ꓠ ꓗꓹ ꓟ ꓡꓽ ꓞꓳ ꓔꓯ ꓮꓸ ꓫꓵ ꓖꓶ ꓡ ꓥ꓿ ꓢꓯꓼ ꓟꓬ ꓑ ꓑ ꓖꓶ ꓡ ꓫꓵꓽ ꓥ꓿ ꓬꓳ-ꓦ 6 ꓕꓱ 35 ꓗꓪ ꓐꓯ ꓕꓯ ꓬꓰ-ꓢꓴ ꓠꓬ ꓢꓯꓼ ꓟꓬ ꓑ ꓑ ꓥ ꓡꓳ ꓕꓱ ꓡꓱ ꓐꓯˍ ꓥ꓿ ꓬꓳ-ꓦ 6 ꓕꓱ 41 ꓗꓪ ꓐꓯ ꓕꓯ ꓟꓴꓽ ꓗꓪ ꓗꓪ ꓐꓰ ꓬꓯꓼ ꓡ ꓟ ꓑ ꓑ ꓥ ꓡꓳ ꓕꓱ ꓡꓱ ꓐꓯ ꓔ꓿ ꓪ ꓕꓯ ꓬꓳ-ꓦ 6 ꓕꓱ 40 ꓝꓲꓸ ꓗꓪ ꓐꓯ ꓕꓯ ꓠꓬ ꓬꓲ ꓔꓯ ꓙꓲ-ꓢꓴ ꓕꓲ ꓞꓲꓼ ꓕꓲ ꓑ ꓢꓯꓼ ꓟꓬ ꓟꓶˍ ꓓꓴ꓿ ꓑ ꓑ ꓕꓱ ꓟ ꓠꓬ ꓣꓳ ꓮ ꓡꓲ ꓐꓰ ꓜꓽ ꓫꓵꓽ ꓥ꓿ ꓬꓰ-ꓢꓴ ꓡꓰ ꓖꓶ ꓡ ꓟ ꓑ ꓑ ꓠꓬ ꓙꓲ ꓢꓲ ꓠꓬꓲ ꓜꓽ ꓫꓵꓽ ꓥ꓿ ꓣꓳ ꓠꓲꓹ ꓟ ꓗꓪ ꓬꓲ ꓐꓯ ꓘꓶ ꓔꓯ ꓙꓲ ꓢꓲ ꓘꓳ ꓣꓴ꓾ ꓬꓰ-ꓢꓴ ꓔꓯ ꓙꓲ ꓢꓲ ꓘꓳ ꓣꓴ ꓗꓷ ꓠꓬ ꓬꓰ-ꓢꓴ ꓬꓲ ꓐꓯ ꓘꓶ ꓠꓬ ꓣꓳ ꓠꓯꓸꓼ ꓗꓪ ꓢꓯꓼ ꓟꓬ ꓒꓬꓱꓼ ꓡ ꓫꓵꓽ ꓥ꓿ ꓖꓳ ꓡꓱ ꓠꓬꓲ ꓬꓰ-ꓢꓴ ꓙꓳ ꓢꓴ ꓬꓰ-ꓢꓴ ꓐꓯ ꓘꓶ ꓔꓯ ꓙꓲ ꓢꓴ ꓠꓯꓸꓼ ꓗꓪ ꓠꓬ ꓢꓯꓼ ꓟꓬ ꓙꓳ꓿ ꓢꓯꓼ ꓟꓬ ꓙꓳ ꓟ ꓑꓶꓸ ꓓꓴ ꓬꓳ-ꓦ 6 ꓕꓱ 40 ꓝꓲꓸ ꓗꓪ ꓐꓯ ꓕꓯ ꓬꓰ-ꓢꓴ ꓔꓯ ꓙꓲ ꓢꓴ ꓠꓬ ꓫꓵꓻ ꓟꓲ ꓢꓯꓸ ꓡ ꓥꓳ ꓓꓴ꓿ ꓮ ꓡꓲ ꓐꓯ ꓠꓬꓲ ꓬꓰ-ꓢꓴ ꓡꓰ ꓖꓶ ꓡ ꓟ ꓜꓽ ꓓꓴ ꓠꓬ ꓫꓵꓻ ꓟ ꓜꓽ ꓓꓴ ꓟꓽ ꓥ꓿ ꓫꓵꓻ ꓗꓸ ꓠꓯꓸ ꓟꓲ ꓢꓯꓸ ꓐ ꓡ ꓟ ꓜꓽ ꓓꓴ ꓥ ꓥ꓿ ꓮ ꓠꓱ ꓕꓯ ꓡꓲ ꓛꓲ ꓟꓵꓽ ꓗꓪ ꓑ ꓑ ꓜꓽ ꓗꓷ ꓢꓴ꓾ 40 ꓘꓳꓼ ꓜꓽ ꓗꓷ ꓢꓴ ꓕꓱ ꓕꓲ ꓧꓳꓽ ꓠꓬ ꓫꓵꓻ ꓕꓯ ꓟꓽ ꓢꓯꓸ ꓡ꓿ ꓡꓲ ꓛꓲ ꓟꓵꓽ ꓗꓪ ꓛꓲ ꓡꓰ ꓖꓳ꓿ ꓡꓯꓸ ꓟꓲ ꓬꓰ-ꓢꓴ ꓡꓰ ꓣꓳ ꓔꓯ ꓖꓶ ꓡ ꓟ ꓑ ꓑ ꓕꓱ ꓟ ꓠꓬ ꓜꓽ ꓗꓷ ꓕꓯ ꓟꓽ ꓛꓲ ꓡꓰ꓿ ꓢꓯꓸ ꓡ ꓟ ꓗꓳ ꓓꓱ꓾ ꓢꓯꓸ ꓔꓬ ꓟ ꓗꓳ ꓓꓱ ꓣꓳ ꓔꓯ ꓖꓶ ꓡ ꓥ꓿ ꓗꓳ ꓓꓱ ꓕꓱ ꓕꓲ ꓟ ꓛꓲ ꓡꓰ ꓗꓴˍ ꓟꓲ ꓛꓲ ꓡꓰ ꓟꓽ ꓗꓴˍ ꓟ ꓗꓳ ꓓꓱ ꓝꓮꓲ ꓕꓲ ꓟ ꓬꓲ ꓡꓰ ꓣꓳ ꓔꓯ ꓖꓶ ꓡ ꓥ꓿ ꓖꓳ ꓡꓱ ꓠꓬꓲ ꓦ ꓜꓽ ꓓꓴ ꓟꓶ ꓢꓴ꓾ ꓬꓰ-ꓢꓴ ꓡꓰ ꓖꓶ ꓡ ꓟ ꓜꓽ ꓓꓴ ꓑ ꓑ ꓘꓳ ꓣꓴ ꓟꓶ ꓢꓴ ꓠꓬ ꓗꓳ ꓓꓱ ꓢꓯꓸ ꓔꓬ ꓟ ꓡꓰ ꓟꓽ ꓞꓲ ꓢꓯꓼ ꓟꓬ ꓗꓪ ꓢꓯꓸ ꓔꓬ ꓠꓬꓲ ꓗꓳ ꓓꓱ ꓕꓱ ꓟ ꓛꓲ ꓡꓰ ꓗꓸ ꓠꓯꓸˍ ꓟꓲ ꓗꓳ ꓓꓱ ꓬꓲ ꓫꓵꓼ ꓕꓲ ꓟ ꓬꓲ ꓡꓰ ꓖꓶ ꓡ ꓥ꓿ ꓟꓳꓸ ꓖꓶ ꓓꓴ ꓕꓳ ꓶ 2 ꓕꓱ 17 ꓗꓪ ꓐꓯ ꓕꓯ ꓠꓬ ꓕꓱ ꓡꓱ ꓐꓯˍ ꓥ꓿ ꓧꓪꓸ ꓡꓰ ꓢꓴ ꓔꓯ ꓠꓬ ꓚꓵ ꓔ ꓟ ꓑ ꓑ ꓖꓶˍ ꓥꓳ ꓙꓳ꓿ ꓚꓵ ꓔ ꓟ ꓟ-ꓠ ꓖꓶˍ ꓥꓳ ꓙꓳ꓿ ꓚꓵ ꓔ ꓟ ꓟ-ꓠ ꓠꓬ ꓮꓸ ꓫꓵ ꓥ꓿ ꓮꓽ ꓠꓱ ꓟ ꓦꓬꓼ ꓠꓬꓲ ꓗꓪ 40 ꓘꓳꓼ ꓠꓯꓸꓼ ꓗꓪ ꓬꓲ-ꓢꓷ-ꓡꓰ ꓐꓴ ꓔꓯ ꓠꓬ ꓕꓲ ꓠꓬꓲ ꓡꓰ ꓕꓲ ꓠꓬꓲ ꓑ ꓑ ꓦ ꓖꓶ ꓡ ꓥ꓿ ꓟꓴꓽ ꓗꓪ ꓗꓪ ꓐꓰ ꓫꓵꓽ ꓠꓬꓲ ꓕꓲ ꓠꓬꓲ ꓗꓪ ꓡꓰ ꓑ ꓑ ꓟꓽ ꓡ꓿ ꓠꓱꓸ ꓐꓯꓼ ꓠꓬꓲ ꓗꓪ ꓑ ꓑ ꓡ ꓥ ꓥ꓿ ꓮ ꓕꓯ ꓑ ꓑ ꓕꓱ ꓟ ꓠꓬ ꓠꓬꓲꓸ ꓟꓲ ꓐꓱ ꓶ ꓠꓬꓲꓸ ꓟꓬ ꓡꓰ ꓥ꓿ ꓕꓲ ꓦꓬꓼ ꓗꓷ ꓔ ꓐꓴ ꓠꓬ ꓛꓲ ꓡꓰꓳ꓿ ꓖꓳ ꓡꓱ ꓟꓲ ꓛꓳꓼ ꓠꓬꓲ ꓕꓲ ꓠꓬꓲ ꓗꓪ ꓞꓰꓻ ꓡ ꓟ ꓖꓳ ꓔ ꓠꓬ ꓫꓵꓽ ꓠꓬꓲ ꓕꓲ ꓠꓬꓲ ꓗꓪ ꓟꓽ ꓛꓲ ꓡꓰ꓿ ꓝꓮꓲ ꓠꓬ ꓟꓽ ꓛꓲ ꓡꓰ ꓟ ꓚꓲ ꓔ ꓟ ꓑ ꓑ ꓐꓯˍ ꓟ ꓕꓱ ꓟ ꓠꓬ ꓞꓲꓼ ꓤ ꓡꓯꓹ ꓤ ꓐꓴ ꓒꓵꓽ ꓒ ꓐꓴ ꓠꓬ ꓟ ꓠ ꓜꓽ ꓗꓷ ꓐꓯˍ ꓟ ꓢꓷꓸ ꓡꓰ ꓓꓴ ꓞꓲꓼ ꓤ ꓡꓯꓹ ꓤ ꓐꓴ ꓔꓯ ꓟꓸ ꓖꓶ ꓓꓴ ꓘꓶꓽ ꓫꓵꓽ ꓝꓲꓸ ꓖꓶ ꓗꓪ ꓒ ꓕꓲ ꓗꓪ ꓬꓲꓻ ꓪꓴꓻ ꓗꓪ ꓗꓷ ꓢꓲ ꓠꓬꓲ ꓟ ꓠ ꓫ ꓗꓷ ꓔ ꓕꓱ ꓡꓱ ꓐꓯˍ ꓥ ꓥ꓿ ꓟ ꓠ ꓕꓱ ꓟ ꓠꓬ ꓟꓽ ꓛꓲ ꓡꓰ ꓮ ꓕꓯˍ ꓟꓲ ꓙꓳˍ ꓫꓵꓽ ꓞꓲꓼ ꓤ ꓡꓯꓹ ꓤ ꓐꓴ ꓔꓯ ꓟꓸ ꓖꓶ ꓓꓴ ꓗꓷ ꓔ ꓫꓵꓽ꓿ ꓬꓰ-ꓢꓴ ꓠꓬ ꓕꓱ ꓟ ꓔꓯ ꓔꓯꓹ ꓔ ꓟꓽ ꓛꓲ ꓡꓰ ꓟ ꓑ ꓑ ꓔꓯ ꓔꓯꓹ ꓔ꓿ ꓠꓬꓲꓸ ꓠꓬꓲ ꓣꓳ ꓬꓰ-ꓢꓴ ꓔꓯ ꓙꓲ-ꓢꓴ ꓘꓳ ꓣꓴ ꓗꓷ ꓢꓴ ꓠꓬ ꓟꓽ ꓛꓲ ꓡꓰˍ ꓟ ꓜꓽ ꓓꓴ ꓢꓯꓼ ꓟꓬ ꓑ ꓑ ꓘꓳ ꓣꓴ ꓟꓶ ꓢꓴ ꓥ꓿ ꓬꓰ-ꓢꓴ ꓣꓳ ꓠꓯꓸꓼ ꓗꓪ ꓟꓽ ꓔꓬ ꓐꓷˍ ꓠꓬ ꓜꓽ ꓓꓴ ꓕꓱ ꓟ ꓣꓳ ꓔꓯ ꓟꓽ ꓙꓳ꓿ ꓬꓰ-ꓢꓴ ꓣꓳ ꓠꓯꓸꓼ ꓗꓪ ꓔꓬ ꓐꓷˍ ꓠꓬ ꓬꓰ-ꓢꓴ ꓔꓯ ꓣꓳ ꓠꓯꓸꓼ ꓗꓪ ꓘꓳ ꓣꓴ ꓔ ꓐꓷˍ ꓠꓬ ꓢꓯꓼ ꓟꓬ ꓑ ꓑ ꓕꓱ ꓟ ꓣꓳ ꓔꓯ ꓙꓳˍ ꓡꓳ꓿ ꓥꓪ ꓘꓶꓻ ꓕꓲ ꓘꓶꓽ ꓗꓪ ꓣꓳ ꓡꓳꓸ ꓠꓬꓲ ꓕꓯ ꓬꓰ-ꓢꓴ ꓦꓵꓻ ꓡ ꓟ ꓬꓲ ꓑꓶꓸ ꓥꓪ ꓫꓵꓻ ꓕꓲ ꓫꓵꓽ ꓠꓬ ꓚꓱꓹ ꓖꓴ ꓟꓳꓸ ꓖꓶ ꓠꓹ ꓟ ꓡ ꓟ ꓥ ꓡꓳ꓿ ꓑ ꓫꓬꓼ ꓵ ꓕꓳ 24 ꓕꓱ 17 ꓝꓲꓸ ꓗꓪ ꓑ ꓡꓽ ꓡꓰ ꓟꓷꓽ ꓠꓷꓹ ꓝꓸ ꓗꓷ ꓔ ꓥ ꓥ꓿ ꓑ ꓡꓽ ꓡꓰ ꓮ ꓡꓲ ꓐꓯˍ ꓐꓯ ꓕꓯ ꓬ-ꓗꓴ ꓗꓪ ꓐꓰ ꓗꓴ ꓤ ꓕꓲ ꓢꓶꓽ ꓓꓳ ꓡ ꓥꓳ ꓕꓱ ꓡꓱ ꓐꓯˍ ꓫꓵꓽ꓿ ꓬ-ꓗꓴ ꓗꓪ ꓐꓰ ꓗꓴ ꓤ ꓕꓲ ꓢꓶꓽ ꓓꓳ ꓡ ꓥꓳ ꓐꓯ ꓕꓯ ꓗꓴ ꓤ ꓕꓱ ꓟ ꓔꓯ ꓡꓳꓸ ꓟꓳ ꓢꓴ ꓮꓽ ꓟ ꓥ꓿ ꓢꓷꓸ ꓠꓲꓹ ꓙꓳ ꓒ ꓐꓴ ꓥ꓿ ꓐꓶꓽ ꓓꓳ ꓗꓪ ꓔꓬ ꓢꓴ ꓢꓷꓸ ꓠꓲꓹ ꓙꓳ ꓒ ꓐꓴ ꓗꓴ ꓤ ꓕꓱ ꓟ ꓔꓯ ꓡꓳꓸ ꓟꓳ ꓡꓳ꓿ ꓗꓴ ꓤ ꓕꓱ ꓟ ꓡꓰ ꓢꓷꓸ ꓠꓲꓹ ꓙꓳ ꓒ ꓐꓴ ꓔꓯ ꓮ ꓡꓲ ꓗꓪ ꓧꓳꓽ ꓔꓯ ꓡ꓿ ꓐꓱ-ꓡꓱ-ꓦꓱ ꓬꓰ-ꓢꓴ ꓔꓬ ꓗꓪ ꓢꓯꓼ ꓟꓬ ꓑ ꓑ ꓙꓳ ꓖꓴ ꓗꓪ ꓧꓳꓽ ꓔꓯ ꓡ ꓥ꓿ ꓗꓴ ꓤ ꓕꓱ ꓟ ꓔꓯ ꓛꓳˍ ꓟ ꓑꓶꓸ ꓓꓴ ꓬꓲ ꓪꓽ ꓠꓬ ꓢꓲ ꓒꓽ ꓬꓰ-ꓢꓴ ꓔꓯ ꓡꓳꓸ ꓟꓳ ꓡꓳ꓿ ꓢꓲ ꓒꓽ ꓬꓰ-ꓢꓴ ꓔꓯ ꓡꓳꓸ ꓟꓳ ꓡꓰ ꓢꓲ ꓢꓲ ꓒꓽ ꓬꓰ-ꓢꓴ ꓔꓯ ꓪꓴꓸ ꓓꓵ ꓕꓱꓼ ꓪ ꓡꓳ꓿ ꓢꓲ ꓒꓽ ꓬꓰ-ꓢꓴ ꓔꓯ ꓪꓴꓸ ꓓꓵ ꓕꓱꓼ ꓪ ꓡꓰ ꓟ ꓡꓰ ꓟꓽ ꓞꓲ ꓪꓴ-ꓢ ꓡꓰ ꓪꓽ ꓔꓯ ꓫꓸ ꓕꓱ ꓡꓳ꓿ ꓧꓶꓸ ꓕꓯ ꓡꓻ ꓟ ꓕꓲ ꓚꓱꓹ ꓗꓪ ꓐꓰ ꓕꓽ ꓬꓲꓼ ꓙꓰ ꓙꓳ꓿ ꓩꓴ-ꓡꓲ ꓔꓯ ꓗꓪ ꓕꓽ ꓙꓰ ꓙꓳ꓿ ꓠꓱꓸ ꓐꓯꓼ ꓕꓲ ꓚꓱꓹ ꓗꓪ ꓐꓰ ꓬꓲꓼ ꓙꓰ ꓕꓱ ꓡꓱ ꓐꓯˍ ꓥ꓿ ꓩꓴ-ꓡꓲ ꓔꓯ ꓗꓪ ꓬꓲꓼ ꓙꓰ ꓐꓷˍ ꓠꓬ ꓢꓷꓸ ꓠꓲꓹ ꓙꓳ ꓒ ꓕꓲ ꓐꓴ ꓟ ꓔꓯ ꓶꓻ ꓢꓰꓼ ꓡ ꓟꓽ ꓢꓷꓸ ꓥ꓿ ꓩꓴ-ꓡꓲ ꓕꓱ ꓕꓲ ꓪꓽ ꓠꓬ ꓙꓲˍ ꓟ ꓡ ꓞꓳ ꓟꓽ ꓥ꓿ ꓬꓲ ꓚꓲ ꓛꓬ ꓤ ꓠꓱ ꓔꓯ ꓟꓲ ꓢꓰꓼ ꓫꓵꓽ ꓕꓲ ꓣꓳ ꓥ ꓥ꓿ ꓬꓲ ꓢꓲ ꓟ ꓔꓯ ꓟꓲ ꓢꓰꓼ ꓫꓵꓽ ꓕꓲ ꓣꓳ ꓥ꓿ ꓬꓲ ꓢꓲ ꓟ ꓕꓲ ꓣꓳ ꓟ ꓔꓯ ꓠꓬ ꓮ ꓙꓬ ꓢ ꓖꓴ ꓗꓪ ꓡꓰ ꓐꓲ ꓕꓲ ꓡꓰ ꓠꓲꓸ ꓢꓰꓼ ꓥ ꓥ꓿ ꓮ ꓕꓯ ꓬꓴ-ꓔ ꓡ ꓞꓳ ꓐꓴˍ ꓟꓲ ꓬꓲ ꓔꓯ ꓮꓽ ꓘꓶꓸ ꓠꓵ ꓢꓴ ꓟꓽ ꓙꓳ꓿ ꓮꓽ ꓘꓶꓸ ꓠꓵ ꓢꓴ ꓟꓽ ꓙꓳ ꓕꓯ ꓬꓲ ꓫꓵꓻ ꓐꓰ ꓗꓹ ꓕꓯ ꓬꓴ-ꓔ ꓡ ꓞꓳ ꓞꓳ ꓪꓴꓽ ꓞꓳ ꓕꓲ 70 ꓣꓳ ꓔꓯ ꓬꓲ ꓡꓰ ꓞꓳꓹ ꓔ ꓥ ꓥ꓿ 70 ꓣꓳ ꓞꓳꓹ ꓔ ꓢꓲ ꓠꓬꓲ ꓕꓱ ꓡꓱ ꓐꓯˍ ꓥꓪ ꓫꓵꓻ ꓐꓷˍ ꓠꓬ ꓞꓳ ꓪꓴꓽ ꓕꓱ 70 ꓣꓳ ꓟ ꓔꓯ ꓢꓰꓼ ꓢꓲꓽ ꓒ ꓐꓴ ꓔꓯ ꓬꓲ ꓕꓱ ꓡꓱ ꓟꓸ ꓔ꓿ ꓮ ꓡꓲ ꓐꓯ ꓠꓬ ꓬꓲ ꓫꓵꓻ ꓕꓯ ꓬꓲ ꓔꓯ ꓥꓳ ꓖꓶ ꓢꓴ ꓟꓽ ꓙꓳ꓾ ꓮꓸ ꓛꓬꓹ ꓙꓱ ꓢꓴ ꓟꓽ ꓙꓳ꓿ ꓖꓳ ꓡꓱ ꓟꓲ 70 ꓣꓳ ꓟ ꓑꓶꓸ ꓓꓴ 70 ꓣꓳ ꓟ ꓫꓵꓻ ꓐꓷˍ ꓠꓬ 70 ꓣꓳ ꓔꓯ ꓮꓸ ꓛꓬꓹ ꓙꓱ ꓖꓶ ꓢꓴ ꓮꓽ ꓟꓬꓹ ꓙꓳˍ ꓥꓳ ꓬꓲ ꓕꓱ ꓡꓱ ꓐꓯˍ ꓫꓵꓽ꓿ ꓖꓳ ꓡꓱ ꓟꓲ ꓩꓴ-ꓡꓲ ꓫꓵꓻ ꓕꓲ ꓠꓬꓲ ꓗꓪ ꓢꓲꓽ ꓒ ꓐꓴ ꓡꓰ ꓖꓳ 70 ꓣꓳ ꓔꓯ ꓩꓴ ꓗꓷꓳ꓿ ꓮꓸ ꓫꓵ ꓑꓶꓸ ꓓꓴ ꓐꓯ ꓠꓬ ꓢꓲꓽ ꓒ ꓖꓳ ꓕꓲ ꓜꓴ ꓠꓬ ꓙꓳ ꓒꓵꓽ ꓗꓪ ꓟ ꓡ ꓞꓳ 70 ꓣꓳ ꓔꓯ ꓩꓴ ꓗꓷ ꓟ ꓑꓶꓸ ꓓꓴ ꓩꓴ-ꓡꓲ ꓫꓵꓻ ꓕꓯ ꓮꓸ ꓛꓬꓹ ꓙꓱ ꓖꓶ ꓢꓴ ꓟꓽ ꓙꓳ꓿ ꓬꓲ ꓡꓰ ꓜꓳ ꓕꓱ ꓟ ꓡꓰ ꓘꓴꓽ ꓘꓴꓽ ꓠꓯ ꓠꓯ ꓔꓵꓸ ꓗꓷ ꓔ꓿ ꓩꓴ ꓔꓯ ꓟꓽ ꓢꓷꓸ ꓝꓲ꓿ ꓖꓳ ꓡꓱ ꓟꓲ 1998 ꓘꓳꓼ ꓖ ꓡꓯ ꓖ ꓙꓲ ꓕꓯ ꓬꓲ ꓡꓰ ꓜꓳ ꓔꓯ ꓧꓪ ꓟꓳ ꓡꓰꓳ꓿ ꓐꓱ-ꓡꓱ-ꓦꓱ ꓑ ꓕꓲ ꓗꓪ ꓩꓴ-ꓡꓳ-ꓓꓲ ꓐꓯˍ ꓟ ꓪꓽ ꓜꓱꓽ ꓬꓲ ꓚꓲ ꓔꓲ ꓗꓪ ꓬꓲ ꓡꓰ ꓜꓳ ꓔꓯ ꓧꓪ ꓟꓳ ꓡꓰꓳ꓿ ꓮ ꓡꓲ ꓜꓳ ꓗꓪ ꓔꓵꓸ ꓔ꓿ ꓖꓳ ꓡꓱ ꓟꓲ ꓮ ꓖꓳ ꓟ ꓔꓲ ꓧꓶꓽ ꓔ ꓟ ꓔꓯ ꓟꓳꓻ ꓡꓰ ꓕꓯ ꓟꓽ ꓟꓳꓻ ꓘꓴꓽ ꓘꓴꓽ ꓠꓯ ꓠꓯ ꓔꓵꓸ ꓔ ꓟꓲ ꓬꓲ ꓔꓯ ꓧꓪ ꓟꓳꓻ ꓡꓰ ꓢꓴ ꓙꓳˍ ꓟ ꓡꓳꓸ ꓓꓳ ꓡ ꓥ ꓥ꓿ ꓬꓲ ꓡꓰ ꓜꓳ ꓔꓯ ꓔꓲ ꓐꓶꓽ ꓗꓷ ꓟ ꓔꓯ ꓡꓳꓸ ꓟꓳꓻ ꓡ ꓥ꓿ ꓖꓳ ꓡꓱ ꓠꓬꓲ ꓪꓴ-ꓢ ꓡꓰ ꓢꓷꓸ ꓠꓲꓹ ꓙꓳ ꓒ ꓐꓴ ꓔꓯ ꓚꓱꓹ ꓖꓴ ꓟꓳꓸ ꓖꓶ ꓠꓬꓲ ꓗꓳ ꓤ ꓗꓪ ꓐꓰ ꓟꓳꓸ ꓖꓶ ꓠꓬꓲ ꓬꓰ-ꓢꓴ ꓔꓯ ꓟꓳꓻ ꓡꓳ꓿ ꓬꓰ-ꓢꓴ ꓔꓯ ꓟꓳꓻ ꓡꓰ ꓗꓸ ꓠꓯ ꓪꓴ-ꓢ ꓬꓲ ꓝꓲ ꓓꓴ ꓡꓰ ꓪꓽ ꓔꓯ ꓚꓱꓹ ꓖꓴ ꓟꓳꓸ ꓖꓶ ꓟ ꓗꓪ ꓐꓰ ꓢꓯꓼ ꓟꓬ ꓡꓲ ꓙꓳ꓿ ꓩꓴ-ꓡꓲ ꓔꓯ ꓪ ꓬꓲ ꓪꓽ ꓝꓮꓲ ꓟꓽ ꓙꓰ꓿ ꓖꓳ ꓟ ꓡꓰ ꓐꓰ ꓥꓳ ꓠꓬꓲꓸ ꓠꓬꓲ ꓣꓳ ꓬꓰ-ꓢꓴ ꓔꓯ ꓟꓳꓻ ꓢꓴ ꓐꓴ ꓠꓬ ꓢꓯꓼ ꓟꓬ ꓠꓬꓲ ꓟꓳꓻ ꓓꓴ ꓙꓳ꓿ ꓢꓯꓼ ꓟꓬ ꓠꓬꓲ ꓟꓳꓻ ꓓꓴ ꓙꓳ ꓢꓴ ꓠꓬ ꓢꓯꓼ ꓟꓬ ꓚꓱꓹ ꓗꓪ ꓖꓴ ꓟꓳꓸ ꓖꓶ ꓢꓴ ꓙꓳ꓿ ꓟꓳꓸ ꓖꓶ ꓓꓴ 22 ꓕꓱ 16 ꓝꓲꓸ ꓗꓪ ꓐꓯˍ ꓕꓯ ꓬꓰ-ꓢꓴ ꓠꓬ ꓐꓬꓱꓼ ꓡꓱˍ ꓟ ꓠꓯꓼ ꓗꓳ ꓟ ꓜꓲ ꓥ ꓡꓳ ꓠꓴ꓿ ꓬꓰ-ꓢꓴ ꓠꓬ ꓠꓯꓼ ꓗꓳ ꓟ ꓜꓲ ꓥ꓿ ꓗꓳ ꓟ ꓜꓲ ꓕꓱ ꓟ ꓠꓬ ꓮꓸ ꓫꓵ ꓗꓪ ꓣꓱꓽˍ ꓐꓯˍ ꓕꓯ ꓠꓯꓼ ꓗꓳ ꓟ ꓜꓲ ꓠꓬ ꓟꓵꓽ ꓥꓳꓽ ꓡꓰ ꓕꓯ ꓙ ꓖꓴ ꓧꓪ ꓠꓹ ꓟ ꓚꓱꓹ ꓖꓴ ꓟꓳꓸ ꓖꓶ ꓠꓹ ꓟ ꓟꓲ ꓠꓯ ꓞꓳ ꓤ ꓠꓬ ꓕꓱ ꓡꓱ ꓣꓱꓽ ꓔꓬ ꓥ꓿ ꓢꓲ ꓒꓽ ꓬꓰ-ꓢꓴ ꓠꓬ ꓦ ꓗꓪ ꓟ ꓙ ꓖꓴ ꓣꓳ ꓔꓯ ꓟꓳꓸ ꓖꓶˍ ꓟ ꓠꓬꓲ ꓟꓳꓻ ꓓꓴ ꓥ꓿ ꓖꓳ ꓡꓱ ꓠꓬꓲ ꓟꓳꓸ ꓖꓶ ꓓꓴ ꓕꓳ ꓶ 2 ꓕꓱ 28 ꓗꓪ ꓠꓬ ꓕꓱ ꓡꓱ ꓐꓯˍ꓾ ꓧꓪꓸ ꓡꓰ ꓢꓴ ꓔꓯ ꓠꓬ ꓠꓯꓼ ꓗꓳ ꓟ ꓜꓲ ꓖꓶˍ ꓥꓳ ꓠꓴ꓿ ꓠꓯꓼ ꓗꓳ ꓟ ꓜꓲ ꓖꓶˍ ꓠꓬ ꓮꓸ ꓫꓵ ꓖꓶˍ ꓫꓵ ꓥ꓿ ꓬꓰ-ꓢꓴ ꓬꓲ ꓚꓲ ꓛꓬ ꓖꓶˍ ꓥꓳ ꓕꓱ ꓡꓱ ꓐꓯˍ ꓫꓵ꓿ ꓠꓬꓲꓸ ꓠꓬꓲ ꓣꓳ ꓕꓲ ꓣꓳ ꓡꓰ ꓕꓲ ꓣꓳ ꓧꓪꓸ ꓡꓰ ꓟ ꓚꓱꓹ ꓗꓪ ꓫꓱꓽ ꓔꓬ ꓐꓷˍ ꓠꓬ ꓦꓵꓻ ꓡ ꓢꓴ ꓬꓰ-ꓢꓴ ꓔꓯ ꓙꓲ-ꓢꓲ ꓘꓳ ꓣꓴ ꓗꓷ ꓢꓲ ꓠꓬꓲ ꓬꓲ ꓚꓱꓹ ꓠꓯꓸꓼ ꓗꓪ ꓫꓱꓽ ꓔꓬ ꓐꓷˍ ꓠꓬ ꓬꓲ ꓖꓶ ꓔ ꓟ ꓐꓯ ꓘꓶꓽ ꓔꓯ ꓙꓲ ꓢꓲ ꓠꓬꓲ ꓦ ꓜꓽ ꓓꓴ ꓡꓰ ꓐꓰ ꓣꓱꓽ ꓢꓲ ꓠꓬꓲ ꓦ ꓗꓪ ꓢꓯꓸ ꓔꓬ ꓐꓷˍ ꓠꓬ ꓬꓲ ꓡꓰ ꓣꓳ ꓔꓯ ꓚꓱꓹ ꓖꓴ ꓟꓳꓸ ꓖꓶ ꓡ ꓥ꓿ ꓬꓲ ꓡꓰ ꓚꓱꓹ ꓟꓳꓸ ꓖꓶ ꓡ ꓟ ꓕꓱ ꓟ ꓠꓬ ꓛꓴꓽ ꓙꓳ ꓢꓴ ꓔꓯ ꓗꓪ ꓬꓲꓼ ꓙꓰˍ ꓟ ꓚꓱꓹ ꓟꓽ ꓥ꓿ ꓮ ꓡꓲ ꓗꓪ ꓬꓲꓼ ꓙꓰ ꓫꓵꓽ ꓚꓱꓹ ꓕꓲ ꓟ ꓥ꓿ ꓟꓴꓽ ꓗꓪ ꓗꓴꓷꓼ ꓗꓪ ꓐꓬ ꓡꓰ ꓟꓽ ꓓ ꓟ ꓕꓲ ꓞꓲꓼ ꓕꓲ ꓑ ꓕꓶˍ ꓟ ꓕꓲ ꓞꓲꓼ ꓕꓲ ꓑ ꓪ ꓔꓲ ꓣꓱꓽ ꓔꓬ ꓟ ꓗꓴꓷꓼ ꓗꓪ ꓓꓵꓽ ꓙꓰˍ ꓟ ꓙ ꓖꓴ ꓚꓱꓹ ꓟꓳꓸ ꓖꓶ ꓢꓴ ꓥ꓿ ꓖꓳ ꓡꓱ ꓠꓬꓲ ꓬꓳ-ꓦ ꓕꓳ ꓶ 1 ꓕꓱ 5 ꓝꓲꓸ ꓗꓪ ꓐꓯˍ ꓕꓯ ꓠꓯ ꓞꓲꓹ ꓟ ꓗꓪ ꓣꓳ ꓡ ꓟ ꓠꓬꓲ ꓟꓳꓻ ꓓꓴ ꓕꓱ ꓡꓱ ꓐꓯˍ ꓥ꓿ ꓬꓰ-ꓢꓴ ꓔꓯ ꓠꓬꓲ ꓠꓯ ꓞꓲꓹ ꓟ ꓗꓪ ꓣꓳ ꓡ ꓟ ꓠꓬꓲ ꓟꓳꓻ ꓓꓴ ꓥ ꓕꓱ ꓡꓱ ꓐꓯˍ꓿ ꓬꓳ-ꓦ ꓕꓳ ꓶ 1 ꓕꓱ 4 ꓝꓲꓸ ꓗꓪ ꓐꓯˍ ꓕꓯ ꓬꓰ-ꓢꓴ ꓠꓯꓸꓼ ꓗꓪ ꓙꓳˍ ꓟ ꓢꓯꓼ ꓟꓬ ꓠꓬ ꓞꓳ ꓤ ꓠꓬꓲ ꓟꓳꓻ ꓓꓴ ꓥ ꓡꓳ꓿ ꓖꓳ ꓡꓱ ꓠꓬꓲ ꓬꓰ-ꓢꓴ ꓠꓯꓸꓼ ꓗꓪ ꓙꓳˍ ꓟ ꓠꓬꓲ ꓟꓳꓻ ꓓꓴ ꓣꓳ ꓠꓯꓸꓼ ꓗꓪ ꓙꓳˍ ꓐ ꓠꓬ ꓣꓳ ꓠꓬ ꓠꓯ ꓞꓲꓹ ꓟ ꓗꓪ ꓟꓽ ꓔꓬ꓿ ꓬꓰ-ꓢꓴ ꓟꓲ ꓠꓯ ꓗꓪ ꓡꓻˍ ꓟ ꓠꓬ ꓠꓯ ꓞꓲꓹ ꓟ ꓗꓪ ꓔꓬ ꓢꓴ ꓔꓯ ꓫꓴꓹ ꓣꓴ ꓠꓹ ꓟ꓾ ꓠꓯ ꓞꓲꓹ ꓟ ꓗꓪ ꓔꓬ ꓢꓴ ꓔꓯ ꓡꓳꓸ ꓙ ꓠꓹ ꓟ꓾ ꓠꓯ ꓞꓲꓹ ꓟ ꓗꓪ ꓔꓬ ꓢꓴ ꓔꓯ ꓢꓯꓼ ꓟꓬ ꓖꓶ ꓠꓹ ꓟ꓾ ꓠꓯ ꓞꓲꓹ ꓟ ꓗꓪ ꓔꓬ ꓢꓴ ꓔꓯ ꓚꓱꓹ ꓟꓳꓸ ꓖꓶ ꓠꓹ ꓟ ꓕꓱ ꓡꓱ ꓦꓲ ꓡ ꓟ ꓥ ꓡꓳ꓿ ꓠꓬꓲꓸ ꓠꓬꓲ ꓢꓲ ꓒꓽ ꓔꓯ ꓘꓳ ꓣꓴ ꓟꓶ ꓡꓰ ꓡ꓿ ꓮꓽ ꓠꓱ ꓟ ꓦꓬꓼ ꓠꓬꓲ ꓗꓪ ꓬꓰ-ꓢꓴ ꓔꓯ ꓔꓬ ꓖꓴ ꓟꓽ ꓖꓶ꓿ ꓙꓱꓽ ꓤ ꓡꓳ ꓕꓴ ꓗꓪ ꓫꓵꓸ ꓔ ꓙꓳ꓿ ꓙꓱꓽ ꓤ ꓦꓲ ꓗꓪ ꓫꓵꓸ ꓔ ꓙꓳ꓿ ꓢꓲ ꓒꓽ ꓠꓬ ꓮ ꓡꓲ ꓗꓪ ꓔꓬ ꓠꓲꓹ ꓫꓵˍ ꓥ꓿ ꓙꓱꓽ ꓤ ꓦꓲ ꓗꓪ ꓔꓬ ꓠꓹ ꓟ ꓡ ꓫꓵꓽ ꓥ꓿ ꓟꓽ ꓥ꓿ ꓟꓲ ꓠꓯ ꓗꓪ ꓦꓵꓻ ꓡ ꓟ ꓠꓬ ꓣꓳ ꓠꓲꓹ ꓟ ꓠꓯꓸꓼ ꓗꓪ ꓔꓬ ꓠꓹ ꓟ ꓦꓵꓻ ꓡ ꓫꓵꓽ ꓥ꓿ ꓠꓬꓲꓸ ꓠꓬꓲ ꓣꓳ ꓠꓲꓹ ꓟ ꓕꓱ ꓟ ꓢꓲ ꓒꓽ ꓔꓯ ꓖꓶ ꓐꓷˍ ꓠꓬ ꓬꓲ ꓗꓴꓷꓼ ꓗꓪ ꓟꓲ ꓣꓳ ꓔꓯ ꓔꓬ ꓖꓴ ꓖꓶ ꓡ ꓥꓳ꓿ ꓟꓲ ꓠꓯ ꓕꓱ ꓟ ꓗꓪ ꓔꓬ ꓖꓴ ꓟꓽ ꓕꓶ꓿ ꓟꓲ ꓠꓯ ꓠꓬ ꓐꓬ ꓡꓰ ꓔꓬ꓿ ꓐꓬ ꓡꓰ ꓔꓬ ꓕꓱ ꓟ ꓗꓪ ꓐꓰ ꓣꓳ ꓔꓯ ꓚꓬꓴ ꓙ ꓠꓹ ꓟ꓾ ꓐꓬ ꓡꓰ ꓔꓬ ꓟ ꓕꓱ ꓟ ꓗꓪ ꓐꓰ ꓣꓳ ꓔꓯ ꓧꓳꓽ ꓓꓳ ꓡ ꓠꓹ ꓟ ꓡꓳꓸ ꓙ ꓢꓴ꓾ ꓧꓳꓽ ꓓꓳ ꓡ ꓠꓹ ꓟ ꓢꓯꓼ ꓟꓬ ꓖꓶ ꓢꓴ꓾ ꓧꓳꓽ ꓓꓳ ꓡ ꓠꓹ ꓟ ꓚꓱꓹ ꓟꓳꓸ ꓖꓶ ꓢꓴ ꓕꓱ ꓟ ꓠꓬ ꓬꓰ-ꓢꓴ ꓙꓲ-ꓢꓴ ꓥ ꓠꓬꓲ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓗꓪ ꓔꓬ ꓖꓴ ꓖꓶ ꓡꓯ꓿ ꓣꓳ ꓠꓲꓹ ꓟ ꓗꓪ ꓬꓲ ꓔꓯ ꓔꓬ ꓖꓴ ꓖꓶ ꓐꓷˍ ꓠꓬ ꓬꓲ ꓗꓴꓷꓼ ꓗꓪˍ ꓟꓲ ꓣꓳ ꓔꓯ ꓔꓬ ꓖꓴ ꓖꓶ ꓡ ꓥꓳ꓿ ꓥꓳ ꓡꓳꓸ ꓓꓴ ꓕꓱ ꓟ ꓗꓪ ꓐꓰ ꓣꓳ ꓢꓯꓸ ꓔꓬ ꓓꓴ ꓬꓰ ꓡꓯ꓿